ꓮꓽ ꓙꓵ ꓢꓴ ꓧꓪ ꓧꓪ꓿ ꓬꓲ ꓟꓲ ꓢꓳ ꓙ ꓡ ꓘꓳ ꓠꓲꓹ ꓫꓵ ꓟ ꓟꓸ ꓟꓲ ꓠꓬ ꓣꓳ ꓟ ꓕꓳ ꓶ ꓗꓪ ꓙꓳˍ ꓟ 1 ꓕꓱ 1 ꓝꓲꓸ ꓗꓪ ꓐꓰ 17 ꓝꓲꓸ ꓗꓪ ꓙꓳˍ ꓟ ꓟꓸ ꓟꓲ ꓥꓳ ꓥ꓿ ꓟꓸ ꓟꓲ ꓪꓴꓸ ꓓꓵ ꓠꓬ ꓦ ꓡꓱ ꓐꓳˍ ꓟ ꓪꓴ-ꓢ ꓟꓬꓱꓽ ꓬꓰ ꓢꓴ ꓕꓯ ꓡꓯ ꓐꓯˍ ꓟ ꓟꓸ ꓟꓲ ꓪꓴꓸ ꓓꓵ ꓗꓪ ꓐꓰ ꓢꓳ ꓙ ꓡꓯꓽ ꓘꓳ ꓠꓲꓹ ꓫꓵˍ ꓥ꓿ ꓠꓬꓲꓸ ꓟ ꓦꓬꓼ ꓠꓬꓲ ꓗꓪ ꓣꓳ ꓪꓴ-ꓢ ꓟꓬꓱꓽ ꓬꓰ ꓢꓴ ꓠꓬ ꓮ ꓡꓲ ꓫꓵꓽ ꓡ ꓞꓳ ꓬꓰ ꓠ ꓗꓹ꓾ ꓮ ꓡꓲ ꓫꓵꓽ ꓬꓲ ꓫꓱꓹ ꓙꓳ ꓠ ꓗꓹ꓾ ꓮ ꓡꓲ ꓫꓵꓽ ꓡ ꓞꓳ ꓣꓱꓽ ꓠ ꓗꓹ ꓐꓯˍ ꓟ ꓟꓸ ꓟꓲ ꓕꓱ ꓟ ꓗꓪ ꓐꓰ ꓣꓳ ꓢꓳ ꓪ ꓓꓻ ꓥ꓿ ꓣꓳ ꓟ ꓕꓳ ꓶ ꓗꓪ ꓣꓳ ꓡꓳꓸ ꓠꓬꓲ ꓕꓯ 1 ꓝꓲꓸ 2 ꓝꓲꓸ ꓗꓪ ꓵ ꓥꓳ ꓥ꓿ ꓕꓱ ꓡꓱ ꓐꓯ ꓔ ꓥ꓿ 1 ꓕꓱ 1 ꓝꓲꓸ 2 ꓝꓲꓸ ꓗꓪ ꓬꓰ-ꓢꓴ ꓙꓲ-ꓢꓴ ꓬꓲ ꓚꓳ ꓑꓸ ꓒꓳ-ꓡꓳ ꓥꓪ ꓔꓯ ꓠꓬ ꓝꓲ ꓓꓴ ꓬꓰ ꓠꓹ ꓟ ꓘꓴ ꓔ ꓟ ꓥ ꓢꓲ ꓪꓴ-ꓢ ꓶꓼ ꓓꓳ ꓫꓱꓹ ꓓꓳ ꓐꓱ ꓶ ꓢꓲ ꓚꓰꓸ ꓔ ꓟ ꓥ ꓡꓳ꓿ ꓶꓼ ꓓꓳ ꓫꓱꓹ ꓓꓳ ꓕꓱ ꓟ ꓠꓬ ꓮꓽ ꓠꓱ ꓕꓯ ꓡꓰ ꓪꓴ-ꓢ ꓬꓲ ꓟꓷꓽ ꓠꓷꓹ ꓝꓸ ꓢꓴ ꓐꓴ ꓗꓪ ꓐꓰ ꓢꓲꓽ ꓫꓬ ꓕꓳ ꓶ ꓗꓪ ꓢꓷꓸ ꓙ ꓟꓳ ꓙ ꓔ ꓟ ꓮ ꓐꓲ ꓔꓯ ꓐꓯˍ ꓟ ꓥ ꓡꓳ꓿ ꓟꓸ ꓟꓲ ꓕꓱ ꓟ ꓗꓪ ꓡꓳꓸ ꓠꓬꓲ ꓕꓯ ꓪꓴ-ꓢ ꓟꓬꓱꓽ ꓬꓰ ꓢꓴ ꓦ ꓡꓱ ꓐꓳˍ ꓟ ꓪꓴ-ꓢ ꓟꓬꓱꓽ ꓬꓰ ꓢꓴ ꓕꓲ ꓣꓳ ꓥꓳ ꓐꓯ ꓠꓬ ꓬꓰ-ꓢꓴ ꓙꓲ-ꓢꓴ ꓬꓲ ꓚꓳ ꓑꓸ ꓥ ꓕꓱ ꓡꓱ ꓐꓯ ꓔ ꓥ꓿ ꓒꓳ-ꓡꓳ ꓠꓬ ꓝꓲ ꓓꓴ ꓕꓲ ꓣꓳ ꓥꓳ꓿ ꓖꓳ ꓡꓱ ꓟꓲ ꓬꓲ ꓡꓲ ꓐꓯˍ ꓟ ꓠꓬ ꓥꓪ ꓠꓬ ꓙꓲ-ꓢꓴ ꓬꓰ-ꓢꓴ ꓬꓲ ꓚꓳ ꓑꓸ ꓥ ꓕꓱ ꓡꓱ ꓐꓯ ꓔ ꓥ꓿ ꓚꓳ ꓑꓸ ꓐꓯˍ ꓟ ꓕꓱ ꓕꓲ ꓘꓶꓽ ꓓꓴ-ꓡꓳ-ꓢ ꓕꓱ ꓡꓱ ꓐꓯ ꓔ ꓥ꓿ ꓚꓲ ꓥꓳ ꓗꓪ ꓠꓬ ꓓꓴ-ꓡꓳ-ꓢ ꓐꓯˍ ꓟ ꓕꓱ ꓕꓲ ꓘꓶꓽ ꓠꓬ ꓒꓳ-ꓡꓳ ꓡꓰ ꓣꓱꓽˍ ꓟ ꓡꓰ ꓟꓽ ꓥ꓿ ꓬꓰ-ꓢꓴ ꓬꓲ ꓠꓬꓲ ꓤ ꓠꓬꓲꓽ ꓣꓳ ꓬ-ꓗꓴ ꓐꓰ ꓣꓳ ꓔ ꓥ ꓟꓲ ꓣꓱꓽ ꓗꓷ ꓔ ꓥ꓿ ꓥꓪ ꓠꓴꓽ ꓮ ꓬꓲꓼ ꓬꓰ-ꓢꓴ ꓕꓱ ꓡꓱ ꓟꓽ ꓐꓯ ꓔ ꓥ꓿ ꓮ ꓡꓲ ꓐꓯ ꓔ ꓥ ꓐꓯ ꓕꓯ ꓢꓲ ꓒꓽ ꓬꓰ-ꓢꓴ ꓙꓲ-ꓢꓴ ꓬꓲ ꓚꓳ ꓑꓸ ꓥ ꓕꓱ ꓡꓱ ꓐꓯ ꓫꓵ꓿ ꓬ-ꓗꓴˍ ꓟꓲ ꓕꓱ ꓡꓱ ꓐꓯ ꓫꓵ꓿ ꓬꓴ-ꓔ ꓥ ꓟꓲ ꓕꓱ ꓡꓱ ꓐꓯ ꓫꓵ꓿ ꓥꓪ ꓠꓬ ꓬꓰ-ꓢꓴ ꓙꓲ-ꓢꓴ ꓬꓲ ꓚꓳ ꓑꓸ ꓥ ꓕꓱ ꓡꓱ ꓐꓯ ꓔ ꓥ꓿ ꓝꓮꓲ ꓠꓬ ꓒꓲ-ꓕꓱ ꓝꓲ ꓓꓴ ꓒꓲ-ꓕꓱ ꓥ ꓟꓲ 2 ꓒꓲ-ꓕꓱ ꯊꓳ ꓶ 2 ꓕꓱ 1 ꓝꓲꓸ ꓗꓪ ꓡꓰ ꓐꓯ ꓔ ꓥ ꓐꓯ ꓕꓯ ꓬꓰ-ꓢꓴ ꓙꓲ-ꓢꓴ ꓬꓲ ꓚꓳ ꓑꓸ ꓥ ꓕꓱ ꓡꓱ ꓐꓯ ꓔ ꓫꓵ꓿ ꓠꓬꓲꓸ ꓠꓬꓲ ꓣꓳ ꓐꓴˍ ꓟꓲ ꓙꓲ-ꓢꓴ ꓬꓲ ꓚꓳ ꓑꓸ ꓥꓳ꓿ ꓦ ꓡꓱ ꓢꓴ ꓐꓴ ꓥ ꓔ ꓑꓳˍ ꓟꓲ ꓙꓲ-ꓢꓴ ꓬꓲ ꓚꓳ ꓑꓸ ꓥꓳ꓿ ꓚꓳ ꓑꓸ ꓐꓯˍ ꓟ ꓓꓴ-ꓡꓳ-ꓢ ꓐꓯˍ ꓟ ꓕꓱ ꓕꓲ ꓘꓶꓽ ꓠꓬ ꓕꓲ ꓗꓳꓸ ꓕꓲ ꓓꓵꓽ ꓕꓲ ꓠꓲꓹ ꓟ ꓡꓱꓸꓼ ꓮꓽ ꓙꓵ ꓬꓰ-ꓢꓴ ꓔꓯ ꓡꓯꓼ ꓙꓱ ꓔ ꓟ ꓡ ꓞꓳ ꓔꓯ ꓐꓯˍ ꓥ ꓥ꓿ ꓚꓲ ꓛꓬ ꓠꓲꓹ ꓡꓶꓽ ꓗꓪ ꓐꓰ ꓢꓯꓸ ꓔꓬ ꓟ ꓟꓽ ꓥ꓿ ꓚꓲ ꓛꓬ ꓠꓲꓹ ꓡꓶꓽ ꓗꓪ ꓐꓰ ꓞꓳ ꓙꓳ ꓠꓹ ꓟ ꓢꓯꓸ ꓔꓬ ꓟ ꓟꓲ ꓟꓽ ꓥ꓿ ꓮꓽ ꓙꓵ ꓡꓱꓸꓼ ꓬꓰ-ꓢꓴ ꓔꓯ ꓡꓯꓼ ꓙꓱ ꓢꓲ ꓠꓬꓲ ꓢꓯꓸ ꓔꓬ ꓟ ꓬꓰ-ꓢꓴ ꓐꓱ ꓶ ꓢꓯꓸ ꓔꓬ ꓟ ꓡ ꓞꓳ ꓔꓯ ꓐꓯˍ ꓥ꓿ ꓮ ꓡꓲ ꓫꓵꓽ ꓝꓲˍ ꓠꓬ ꓬꓲꓼ ꓠ ꓗꓹ ꓚꓳ ꓑꓸ ꓐꓯˍ ꓟ ꓕꓲ ꓣꓳ ꓠꓬ ꓬꓲ ꓠꓲꓹ ꓫꓵˍ ꓟꓽ ꓠꓲꓹ ꓫꓵˍ ꓐꓯˍ ꓟ ꓢꓲ ꓣꓳ ꓓꓴ ꓮꓸ ꓫꓵˍ ꓟꓲ ꓟꓽ ꓙꓳ꓿ ꓬꓲ ꓢꓲ ꓒꓽ ꓡꓰ ꓝꓲˍ ꓟ ꓟꓬꓱꓽ ꓥ ꓔ ꓑꓳꓸ ꓠꓲꓹ ꓫꓵ ꓟꓽ ꓠꓲꓹ ꓫꓵ ꓠꓲꓹ ꓒꓴ ꓟꓽ ꓠꓲꓹ ꓒꓴ ꓐꓯ ꓥ ꓟꓲ ꓬꓲ ꓢꓲ ꓒꓽ ꓡꓰ ꓝꓲ ꓔ ꓟ ꓟꓬꓱꓽ ꓮꓽ ꓙꓵ ꓔꓯ ꓬꓰ ꓠ ꓗꓹ ꓥ꓿ ꓖꓳ ꓟ ꓔꓯ ꓢꓲ ꓠꓬꓲ ꓚꓳ ꓑꓸ ꓕꓱ ꓡꓱ ꓐꓯ ꓫꓵꓽ ꓥ ꓥ꓿ ꓙꓲ-ꓢꓴ ꓚꓳ ꓑꓸ ꓥ꓾ ꓠꓴˍ ꓟꓲ ꓥꓳ꓾ ꓥꓪˍ ꓟꓲ ꓥꓳ꓾ ꓙꓲ-ꓢꓴ ꓬꓲ ꓚꓳ ꓑꓸ ꓥꓳ꓾ ꓙꓲ-ꓢꓴ ꓔꓯ ꓣꓱꓽ ꓙ ꓠꓹ ꓟ ꓢꓯꓸ ꓔꓬ ꓟ ꓡꓰ ꓥꓳ꓿ ꓝꓮꓲ ꓒꓳ-ꓡꓳ ꓡꓰ ꓐꓯˍ ꓟ ꓠꓬ ꓥꓪ ꓠꓬ ꓝꓲ ꓓꓴ ꓥ ꓕꓱ ꓡꓱ ꓐꓯˍ ꓥ꓿ ꓝꓲ ꓓꓴ ꓬꓰ ꓠꓹ ꓟ ꓘꓴ ꓔ ꓙꓳ꓿ ꓝꓲ ꓓꓴ ꓐꓯˍ ꓟ ꓕꓱ ꓕꓲ ꓘꓶꓽ ꓮ-ꓒꓴ-ꓢꓲ-ꓔ-ꓡꓳ-ꓢ ꓕꓱ ꓡꓱ ꓐꓯ ꓔ ꓥ꓿ ꓒ-ꓢꓲ-ꓔ-ꓡꓳ-ꓢ ꓐꓯˍ ꓟ ꓕꓱ ꓕꓲ ꓘꓶꓽ ꓠꓬ ꓟꓬꓱꓽ ꓐꓬꓱꓼ ꓘꓶꓽ ꓕꓲ ꓫꓵꓽ ꓐꓱ ꓶ ꓝꓲ ꓔ ꓟ꓾ ꓟꓬꓱꓽ ꓐꓬꓱꓼ ꓘꓶꓽ ꓬꓰ ꓠꓹ ꓟ ꓐꓱ ꓶ ꓘꓴ ꓔ ꓟ ꓕꓱ ꓟ ꓔꓯ ꓐꓯ ꓫꓵꓽ ꓥ꓿ ꓠꓴ ꓔꓯˍ ꓟꓲ ꓘꓴ ꓔ꓾ ꓥꓪ ꓔꓯˍ ꓟꓲ ꓘꓴ ꓔ꓿ 12 ꓣꓳ ꓗꓪ ꓟꓽ ꓓꓵꓽ ꓐꓯ ꓥ ꓟꓲ ꓣꓳˍ ꓟꓲ ꓝꓲ ꓓꓴ ꓙꓲ-ꓢꓴ ꓡꓰ ꓝꓲ ꓔ ꓟ ꓬꓰ ꓠꓹ ꓟ ꓟꓬꓱꓽ ꓐꓬꓱꓼ ꓘꓶꓽ ꓙꓳ ꓢꓴ꓿ ꓮ ꓕꓯ ꓟꓬꓱꓽ ꓐꓬꓱꓼ ꓘꓶꓽ ꓕꓱ ꓟ ꓠꓬ ꓚꓳ ꓑꓸ ꓡꓰ ꓐꓰ ꓬꓰ ꓠ ꓗꓹ꓿ ꓚꓳ ꓑꓸ ꓡꓰ ꓐꓰ ꓐꓯˍ ꓟ ꓠꓬ ꓬꓲꓼ ꓡꓯꓼ ꓙꓱ ꓔ ꓟ ꓟꓬꓱꓽ ꓕꓱ ꓟ ꓔꓯ ꓟꓽ ꓧꓳ ꓧꓳ꓿ ꓮ ꓡꓲ ꓫꓵꓽ ꓡꓯꓼ ꓙꓱ ꓔ ꓥ ꓟꓲ ꓟꓲꓽ ꓖꓳ ꓟ ꓠꓲꓹ ꓒꓴ ꓒꓴˍ ꓡꓰ ꓠꓲꓹ ꓫꓵ ꓫꓵˍ ꓡꓰ ꓡꓳꓹ ꓬꓰ ꓗꓪ ꓛꓲ ꓬꓲ ꓓꓳ ꓡꓰ ꓗꓪ ꓛꓲ ꓬꓰ ꓠ ꓗꓹ ꓫꓵꓽ ꓕꓲ ꓪꓽ ꓥ꓿ ꓮꓸ ꓫꓵ ꓐꓱ ꓶ ꓢꓲ ꓚꓰꓸ ꓔ ꓥ ꓐꓯˍ ꓕꓯ ꓶꓼ ꓓꓳ ꓫꓱꓹ ꓓꓳ ꓪꓴ-ꓢ ꓬꓲ ꓶꓼ ꓓꓳ ꓫꓱꓹ ꓓꓳ ꓐꓱ ꓶ ꓢꓲ ꓚꓰꓸ ꓔ ꓥ ꓓꓳ꓿ ꓒꓳ-ꓡꓳ ꓔꓯ ꓠꓬ ꓶꓼ ꓓꓳ ꓫꓱꓹ ꓓꓳ ꓐꓯˍ ꓟ ꓕꓱ ꓕꓲ ꓘꓶꓽ ꓠꓬ ꓬꓲ ꓪꓴꓸ ꓣꓳ ꓢꓲꓽ ꓫꓬ ꓕꓳ ꓬꓲ ꓪꓴꓸ ꓔꓲ ꓑꓶꓽ ꓗꓪ ꓠꓬ ꓶꓼ ꓥꓳꓽ ꓫꓱꓹ ꓥꓳꓽ ꓕꓱ ꓡꓱ ꓐꓯ ꓔ ꓥꓳ ꓥ꓿ ꓖꓳ ꓡꓱ ꓟꓲ ꓗꓸ ꓠꓯꓸ ꓟ ꓗꓪ ꓠꓬ ꓶꓼ ꓓꓳ ꓫꓱꓹ ꓓꓳ ꓐꓯ ꓔ꓿ ꓕꓱ ꓟ ꓠꓬ ꓮ-ꓪ-ꓖꓯ-ꓡꓲ-ꓢꓳ ꓐꓯˍ ꓟ ꓕꓲ ꓘꓶꓽ ꓗꓪ ꓚꓳ ꓡ ꓥ꓿ ꓙꓲˍ ꓟ ꓓꓳꓽ ꓐꓯ ꓫꓵꓽ ꓥ ꓥ꓿ ꓙꓲˍ ꓟ ꓓꓳꓽ ꓪꓴ-ꓢ ꓬꓲ ꓓꓳꓽ꓾ ꓬꓰ-ꓢꓴ ꓬꓲ ꓓꓳꓽ꓿ ꓬꓰ-ꓢꓴ ꓐꓯˍ ꓟ ꓠꓬ ꓚꓬꓴ ꓙ ꓢꓴ꓾ ꓙꓲ-ꓢꓴ ꓐꓯˍ ꓟ ꓠꓬ ꓟꓲ ꓞꓶ ꓟꓲ ꓔ ꓢꓴ꓾ ꓥ ꓠꓬ ꓪ ꓔꓲ ꓣꓱꓽ ꓠꓹ ꓟ ꓙꓲ ꓪꓽ ꓟꓶ ꓢꓴ ꓕꓱ ꓡꓱ ꓐꓯˍ ꓟ ꓥꓳ꓿ ꓬꓰ-ꓢꓴ ꓬꓲ ꓓꓳꓽ꓾ ꓚꓬꓴ ꓢꓲ ꓒꓽ ꓬꓲ ꓓꓳꓽ꓾ ꓪ ꓔꓲ ꓬꓲ ꓓꓳꓽ ꓕꓯ ꓟ ꓥꓳ꓿ ꓕꓯ ꓟ ꓐꓱ ꓶ ꓢꓲ ꓚꓰꓸ ꓔ ꓫꓵꓽ ꓥ ꓙꓳ꓿ ꓝꓲ ꓓꓴ ꓒꓳ-ꓡꓳ ꓔꓯ ꓠꓬ ꓠꓬꓲꓸ ꓠꓬꓲ ꓠꓴ ꓐꓰ ꓥꓪ ꓔꓯ ꓟꓲ ꓕꓱ ꓟ ꓐꓱ ꓶ ꓢꓲ ꓚꓰꓸ ꓔ ꓫꓵꓽ ꓥꓳ꓿ ꓖꓳ ꓡꓱ ꓠꓬꓲ ꓚꓳ ꓑꓸ ꓡꓰ ꓐꓰ ꓝꓲ ꓔ ꓢꓴ ꓕꓲ ꓣꓳ ꓡꓰ ꓐꓰ ꓟꓲ ꓐꓱ ꓘꓶꓽ ꓕꓱ ꓟ ꓔꓯ ꓬꓲꓻ ꓐꓲ ꓡꓰ ꓝꓲ ꓠ ꓗꓹ ꓥ꓿ ꓬꓰ-ꓢꓴ ꓙꓲ-ꓢꓴ ꓔꓯ ꓟꓳꓸ ꓐꓯ ꓕꓯ ꓠꓬ ꓟꓷꓽ ꓠꓷꓹ ꓝꓸ ꓢꓴ ꓗꓪ ꓐꓰ ꓙ ꓟꓳ ꓔ ꓥ ꓓꓴ꓿ ꓟꓷꓽ ꓠꓷꓹ ꓝꓸ ꓢꓴ ꓐꓴ ꓠꓱ ꓕꓯ ꓟ ꓟꓷꓽ ꓠꓷꓹ ꓝꓸ ꓢꓴ ꓐꓴ ꓕꓲ ꓣꓳ ꓕꓲ ꓣꓳ ꓥ ꓟꓲ ꓬꓰ-ꓢꓴ ꓔꓯ ꓟꓳꓸ꓾ ꓢꓲ ꓒꓽ ꓬꓰ-ꓢꓴ ꓡ ꓟ ꓔꓯ ꓟꓳꓸ꓾ ꓟꓲ-ꓢ-ꓬ ꓡ ꓟ ꓔꓯ ꓟꓳꓸ ꓟꓷꓽ ꓠꓷꓹ ꓝꓸ ꓢꓴ ꓮꓽ ꓟꓬꓹ ꓣꓳ ꓙꓳ ꓥ꓿ ꓟꓷꓽ ꓠꓷꓹ ꓝꓸ ꓔ ꓟ ꓖꓳ ꓟ ꓡꓰ ꓐꓰ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ ꓡ ꓗꓷ ꓟ ꓑꓶꓸ ꓓꓴ ꓬꓲ ꓓꓳꓽ ꓕꓯ ꓟ ꓔꓯ ꓐꓯ ꓑꓶ ꓠꓹ ꓟ ꓘꓴ ꓔ ꓫꓵꓽ ꓥ꓾ ꓢꓲ ꓚꓰꓸ ꓔ ꓫꓵꓽ ꓥ꓾ ꓟꓲ ꓐꓬꓱꓼ ꓘꓶꓽ ꓡꓯꓼ ꓙꓱ ꓔ ꓫꓵꓽ ꓥ ꓐꓰ ꓕꓱ ꓡꓱ ꓐꓯ ꓔ ꓥ ꓥ꓿ ꓮ ꓕꓯ ꓬꓰ-ꓢꓴ ꓙꓲ-ꓢꓴ ꓔꓯ ꓟꓳꓸ ꓐꓯˍ ꓟ ꓐꓯ ꓠꓬ ꓧꓪꓽ ꓗꓳ ꓓꓱ ꓕꓲ ꓒꓳꓹ ꓗꓪ ꓙꓳ ꓐꓯ ꓕꓯ ꓥ꓾ ꓢ ꓝꓲꓸ ꓗꓪ ꓕꓱ ꓡꓱ ꓐꓯˍ ꓥ꓿ ꓧꓪꓽ ꓗꓳ ꓓꓱ ꓕꓲ ꓒꓳꓹ ꓗꓪ ꓐꓯ ꓠꓬ ꓬꓰ-ꓢꓴ ꓙꓲ-ꓢꓴ ꓠꓽ ꓓ-ꓪꓵ ꓞꓲ ꓤ ꓡꓯꓹ ꓤ ꓥ ꓡꓳ ꓙꓳ ꓥ꓿ ꓡꓲ ꓢꓴ ꓕꓳ ꓶ ꓗꓪ ꓖꓳ ꓡꓱ ꓐꓯ ꓔ ꓥ꓿ ꓞꓲ ꓤ ꓡꓯꓹ ꓤ ꓐꓯˍ ꓟ ꓕꓱ ꓕꓲ ꓘꓶꓽ ꓚꓰ ꓥꓳꓽ ꓗꓪ ꓐꓯ ꓕꓯ ꓠꓬ ꓢꓲ-ꓑ-ꓟ ꓕꓱ ꓡꓱ ꓐꓯ ꓗꓷ ꓔ ꓥ꓿ ꓢꓲ-ꓑ-ꓟ ꓐꓯ ꓕꓯ ꓠꓬ ꓬꓲ ꓫꓵꓸ ꓕꓱ ꓡꓱ ꓐꓯ ꓫꓵꓽ ꓥ ꓥ꓿ ꓓ-ꓪꓵ ꓬꓲ ꓫꓵꓸ ꓐꓯ ꓫꓵꓽ ꓓ-ꓪꓵ ꓗꓪ ꓐꓰ ꓡꓻ ꓟ ꓞꓲ ꓤ ꓡꓯꓹ ꓤ꓿ ꓧꓪꓽ ꓗꓳ ꓓꓱ ꓕꓲ ꓒꓳꓹ ꓗꓪ ꓚꓲ ꓐꓯ ꓕꓯ ꓓ-ꓪꓵ ꓬꓲ ꓞꓲ ꓤ ꓡꓯꓹ ꓤ ꓥꓳ꓾ ꓓ-ꓪꓵ ꓕꓲ ꓦꓲ ꓢꓴ ꓥꓳ꓾ ꓬꓴ-ꓔ ꓕꓲ ꓪꓳꓽ ꓢꓴ ꓥꓳ꓾ ꓓ-ꓪꓵ ꓔꓯ ꓙ ꓟꓳ ꓔ ꓟ ꓡꓰ ꓐꓰ ꓡꓻ ꓗꓷ ꓟ ꓥꓳ ꓕꓱ ꓡꓱ ꓐꓯ ꓫꓵꓽ ꓥꓳ ꓥ꓿ ꓖꓳ ꓡꓱ ꓟꓲ ꓦ ꓕꓲ ꓒꓳꓹ ꓗꓪ ꓚꓲ ꓐꓯ ꓕꓯ ꓠꓬ ꓮ ꓡꓲ ꓐꓯ ꓥ ꓐꓯ ꓕꓯ ꓡꓲ ꓝꓲꓸ ꓗꓪ ꓕꓱ ꓡꓱ ꓐꓯˍ ꓥ꓿ ꓦ ꓕꓲ ꓒꓳꓹ ꓠꓬ ꓬꓲ ꓠꓬ ꓢꓲꓽ ꓫꓬ ꓟ ꓦ ꓪꓽ ꓠꓬꓲˍ ꓟ ꓡꓰ ꓫꓵꓻ ꓗꓪ ꓐꓰ ꓢꓯꓸ ꓬꓲꓼ ꓡ ꓢꓴ ꓥ ꓠꓬꓲ ꓪꓴ-ꓢ ꓬꓲ ꓮꓸ ꓐꓲ ꓥ ꓟ ꓟꓳꓸ ꓖꓶ ꓡ ꓢꓴ ꓬꓳ-ꓢꓲ-ꓒ ꓬꓰ-ꓢꓴ ꓙꓲ-ꓢꓴ ꓥ ꓡꓳ꓿ ꓬꓰ-ꓢꓴ ꓙꓲ-ꓢꓴ ꓠꓬ ꓬꓳ-ꓢꓲ-ꓒ ꓥ ꓐꓯ ꓫꓵ꓿ ꓢꓲ ꓒ ꓐꓯˍ ꓟ ꓕꓱ ꓕꓲ ꓘꓶꓽ ꓑꓶꓸ ꓓꓴ ꓬꓰ-ꓢꓴ ꓠꓬ ꓢꓲ ꓒ꓾ ꓙꓲ-ꓢꓴ ꓠꓬ ꓢꓲ ꓒ꓾ ꓣꓳ ꓠꓬ ꓬꓲ ꓚꓳ ꓑꓸ꓾ ꓣꓳ ꓠꓬ ꓬꓲ ꓝꓲ ꓓꓴ꓾ ꓣꓳ ꓠꓬ ꓬꓲ ꓡꓰ ꓘꓴꓻ ꓔ ꓟ꓾ ꓣꓳ ꓠꓬ ꓬꓲ ꓡꓰ ꓢꓲ ꓚꓰꓸ ꓔ ꓟ꓾ ꓟꓲꓽ ꓐꓬꓱꓽ ꓘꓶꓽ ꓡꓯꓼ ꓙꓱ ꓔ ꓟ ꓡ ꓞꓳ ꓥꓳ꓿ ꓦ ꓕꓲ ꓒꓳꓹ ꓗꓪ ꓙꓳ ꓬꓰ-ꓢꓴ ꓔꓯ ꓟꓳꓸ ꓐꓯ ꓥꓳ ꓐꓯ ꓠꓬ꓾ ꓧꓪꓽ ꓕꓲ ꓒꓳꓹ ꓗꓪ ꓠꓬ ꓓ-ꓪꓵ ꓞꓲꓼ ꓤ ꓡꓯꓹ ꓤ ꓥꓳ ꓐꓯ ꓥ ꓟꓲ ꓦ ꓕꓲ ꓒꓳꓹ ꓗꓪ ꓙꓳ ꓐꓯ ꓠꓬ ꓫꓵꓻ ꓗꓪ ꓐꓰ ꓢꓯꓸ ꓬꓲꓼ ꓡꓺꓳ ꓠꓴ꓿ ꓫꓵꓻ ꓗꓪ ꓐꓰ ꓢꓯꓸ ꓬꓲꓼ ꓡ ꓟ ꓑꓶꓸ ꓓꓴ ꓬꓲ ꓠꓬ ꓢꓲꓽ ꓫꓬ ꓟ ꓦ ꓪꓽ ꓠꓬꓲˍ ꓟ ꓙꓳˍ ꓥ꓿ ꓕꓱ ꓡꓱ ꓐꓯˍ ꓥ꓿ ꓪꓽ ꓠꓬꓲˍ ꓟ ꓕꓱ ꓕꓲ ꓧꓶꓽ ꓓꓴ-ꓠ-ꓟꓲ ꓕꓱ ꓡꓱ ꓐꓯ ꓔ ꓕꓲ ꓘꓶꓽ ꓟ ꓥꓳ ꓥ꓿ ꓓꓴ-ꓠ-ꓟꓲ ꓐꓯˍ ꓕꓯ ꓓꓯ-ꓠ-ꓟꓲ ꓐꓯˍ ꓟ ꓥ꓿ ꓖꓳ ꓕꓲ ꓘꓶꓽ ꓗꓪ ꓐꓯ ꓔ ꓟ ꓥꓳ ꓥ꓿ ꓐꓶꓽ ꓢꓯꓼ ꓙꓳˍ ꓟ ꓪꓽ ꓠꓬꓲˍ ꓟ ꓢꓯꓼ ꓙꓳˍ ꓟ ꓔꓯ ꓐꓯ ꓫꓵꓽ ꓥ ꓥ꓿ ꓗꓽ ꓔ ꓟꓽ ꓐ ꓡ꓿ ꓐꓶꓽ ꓢꓯꓼ ꓙꓳˍ ꓟ ꓡꓳ ꓐꓶꓽ ꓢꓶꓽ ꓕꓱ ꓟ ꓔꓯ ꓠꓬ ꓠꓴ ꓡꓯꓼ ꓒꓯꓹ ꓡꓰ ꓕꓱ ꓔꓱꓹ ꓔ ꓟꓽ ꓐ ꓡ꓿ ꓮ ꓡꓲ ꓟꓲ ꓐꓶꓽ ꓡ ꓫꓵꓽ꓿ ꓪꓽ ꓠꓬꓲˍ ꓟ ꓙꓳ ꓫꓵꓽ꓿ ꓫꓵꓻˍ ꓟ ꓡꓰ ꓬꓰ-ꓢꓴ ꓔꓯ ꓕꓱ ꓡꓱ ꓣꓴ ꓔ ꓟꓽ ꓐ ꓡ ꓐꓯ ꓫꓵꓽ꓿ ꓡꓲꓽ ꓜꓴ ꓡꓰ ꓬꓲ ꓔꓯ ꓕꓱ ꓡꓱ ꓣꓴ ꓔ ꓟꓽ ꓐ ꓡ꓿ ꓡꓲꓽ ꓜꓴ ꓗꓪ ꓐꓰ ꓓꓳ ꓡꓳ꓿ ꓪꓽ ꓠꓬꓲˍ ꓟ ꓠꓬ ꓬꓲ ꓠꓯꓸꓼ ꓗꓪ ꓙꓳˍ꓿ ꓦ ꓕꓲ ꓒꓳꓹ ꓗꓪ ꓐꓯ ꓠꓬ ꓬꓲ ꓠꓬ ꓢꓲꓽ ꓫꓬ ꓟ ꓥꓳ꓾ ꓪꓽ ꓠꓬꓲˍ ꓟ ꓥꓳ꓾ ꓪꓴ-ꓢ ꓬꓲ ꓤ ꓥꓳ꓾ ꓪꓴ-ꓢ ꓮ ꓐꓲ ꓥꓳ꓿ ꓧꓪꓽ ꓕꓲ ꓒꓳꓹ ꓗꓪ ꓐꓯ ꓠꓬ ꓓ-ꓪꓵ ꓬꓲ ꓞꓲꓼ ꓤ ꓡꓯꓹ ꓤ ꓥꓳ꓾ ꓪꓴ-ꓢ ꓡꓰ ꓙ ꓟꓳ ꓔ ꓟ ꓙꓵꓽ ꓠꓬꓲꓸ ꓕꓲ ꓓ-ꓪꓵ ꓠꓴ ꓙꓵꓽ ꓠꓬꓲꓸ ꓕꓲ ꓗꓪ ꓕꓯ ꓟꓲ ꓪ ꓔꓲ ꓣꓱꓽ ꓢꓴ ꓙꓳˍ ꓥꓳ ꓐꓯˍ ꓟ ꓙ ꓟꓳ ꓔ ꓟ ꓖꓳ ꓕꓲ ꓣꓳ ꓟ ꓠꓬ ꓬꓰ-ꓢꓴ ꓥꓳ꓿ ꓖꓳ ꓟ ꓠꓬ ꓬꓳ-ꓢꓲ-ꓒ ꓥ꓾ ꓣꓳ ꓔꓯ ꓝꓲ ꓢꓴ ꓥ꓾ ꓣꓳ ꓔꓯ ꓘꓴꓻ ꓢꓴ ꓥ꓾ ꓣꓳ ꓔꓯ ꓢꓲ ꓢꓴ ꓥ꓾ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓝꓲ ꓓꓴ ꓒꓳ-ꓡꓳ ꓠꓬ ꓦ ꓡꓱ ꓐꓳˍ ꓟ ꓪꓴ-ꓢ ꓟꓲꓽ ꓬꓰ ꓢꓴ ꓥꓳ ꓐꓯ ꓠꓬ ꓬꓲ ꓠꓬ ꓪꓴ-ꓢ ꓡꓰ ꓢꓲ ꓔ ꓟ ꓡ ꓞꓳ ꓥꓳ꓿ ꓶꓼ ꓓꓳ ꓫꓱꓹ ꓓꓳ ꓐꓱ ꓶ ꓢꓲ ꓚꓰꓸ ꓔ ꓟ ꓥꓳ꓿ ꓝꓲ ꓓꓴ ꓬꓰ ꓠꓹ ꓟ ꓢꓲ ꓚꓰꓸ ꓔ ꓟ ꓥꓳ꓿ ꓣꓱꓽ ꓙ ꓢꓴ ꓚꓳ ꓑꓸ ꓬꓰ ꓠꓹ ꓟ ꓢꓲ ꓚꓰꓸ ꓔ ꓟ ꓥꓳ꓿ ꓕꓱ ꓡꓱ ꓐꓯˍ ꓟ ꓥ ꓡꓳ꓿ ꓠꓴ ꓔꓯˍ ꓟꓲ ꓥꓪ ꓔꓯˍ ꓟꓲ ꓕꓱ ꓡꓱ ꓢꓲ ꓚꓰꓸ ꓔ ꓟ ꓑꓶꓸ ꓓꓴ ꓠꓬꓲꓸ ꓠꓬꓲ ꓣꓳ ꓬꓰ-ꓢꓴ ꓔꓯ ꓙꓲ-ꓢꓴ꓾ ꓬꓰ-ꓢꓴ ꓔꓯ ꓦ ꓡꓱ ꓢꓴ ꓕꓱ ꓡꓱ ꓒꓬꓱꓼ ꓡ ꓟ ꓥ ꓡꓳ꓿ ꓝꓮꓲ ꓠꓬ 5 ꓝꓲꓸ ꓗꓪ ꓕꓱ ꓡꓱ ꓐꓯˍ ꓥ꓿ ꓞꓳ ꓫꓵꓽ ꓞꓳ ꓙꓰ ꓮꓽ ꓙꓵ ꓠꓬ ꓬꓰ-ꓢꓴ ꓔꓯ ꓙꓰ ꓢꓲ ꓬꓲ ꓔꓯ ꓒꓵꓽ ꓛꓳ ꓠꓹ ꓟ ꓥꓪ ꓠꓬ ꓝꓲ ꓓꓴ ꓟꓬꓱꓽ ꓬꓰ ꓢꓲ ꓶꓼ ꓓꓳ ꓫꓱꓹ ꓓꓳ ꓐꓯ ꓒꓬꓱ ꓙꓰ ꓠꓹ ꓟ ꓬꓲ ꓗꓪ ꓐꓰ ꓣꓱꓽ ꓛꓰ ꓟꓶ ꓗꓷꓳ ꓠꓴ꓿ ꓝꓲ ꓓꓴ ꓒꓳ-ꓡꓳ ꓠꓬ ꓞꓳ ꓫꓵꓽ ꓞꓳ ꓙꓰ ꓮꓽ ꓙꓵ ꓔꓯ ꓬꓰ-ꓢꓴ ꓙꓲ-ꓢꓴ ꓔꓯ ꓙꓲ-ꓢꓴ ꓙꓲ ꓗꓷ ꓗꓸ ꓠꓯꓸ ꓠꓬ ꓒꓵꓽ ꓛꓳ ꓢꓴ ꓒꓬꓱꓼ ꓡ ꓠꓹ ꓟ ꓬꓲ ꓔꓯ ꓝꓲ ꓔ ꓥ ꓓꓴ꓿ ꓖꓳ ꓟ ꓑꓶꓸ ꓓꓴ ꓟꓬꓱꓽ ꓐꓬꓱꓼ ꓘꓶꓽ ꓕꓱ ꓟ ꓐꓱ ꓶ ꓶꓼ ꓓꓳ ꓫꓱꓹ ꓓꓳ ꓚ ꓒꓬꓱ ꓢꓲ ꓠꓬꓲ ꓟꓬꓱꓽ ꓬꓰ ꓠꓹ ꓟ ꓬꓲ ꓔꓯ ꓠꓬ ꓣꓱꓽ ꓛꓰ ꓟꓶ ꓗꓷꓳ ꓓꓴ꓿ ꓣꓱꓽ ꓛꓰ ꓐꓯˍ ꓟ ꓕꓱ ꓕꓲ ꓘꓶꓽ ꓠꓬ ꓘ-ꓣꓲ-ꓢ ꓗꓪ ꓙꓳ ꓡ ꓥ꓿ ꓘ-ꓣꓲ-ꓢ ꓐꓯˍ ꓟ ꓣꓱꓽ ꓛꓰ ꓐꓯˍ ꓟ ꓕꓱ ꓟ ꓠꓬ ꓪꓴ-ꓢ ꓬꓲ ꓪꓽ ꓠꓬꓲˍ ꓟ ꓟꓶ ꓗꓷꓳ ꓕꓱ ꓡꓱ ꓐꓯˍ ꓫꓵ꓿ ꓪꓴ-ꓢ ꓡꓰ ꓖꓶ ꓡ ꓟ ꓡꓯꓼ ꓫꓴ ꓐꓰ ꓬꓲ ꓪꓽ ꓠꓬꓲˍ ꓟ ꓟꓶ ꓗꓷꓳ꓿ ꓣꓱꓽ ꓛꓰ ꓟꓶ ꓗꓷ ꓢꓴ ꓡ ꓞꓳ ꓕꓲ ꓣꓳ ꓥꓳ ꓐꓯˍ ꓠꓬ ꓪꓴ-ꓢ ꓠꓲꓹ ꓒꓴˍ ꓟ ꓡꓰ ꓐꓰ ꓞꓳ ꓙꓳ ꓔꓬ ꓫꓵ꓾ ꓢꓯꓸ ꓔꓬ ꓫꓵ꓿ ꓪꓴ-ꓢ ꓡꓰ ꓝꓲ ꓔ ꓟ ꓟꓬꓱꓽ ꓕꓱ ꓟ ꓔꓯ ꓬꓰ ꓐ ꓡ ꓫꓵ꓿ ꓚꓲ ꓛꓬ ꓢꓯꓼ ꓪꓽ ꓗꓪ ꓐꓰ ꓟꓽ ꓐ ꓡ ꓟ ꓔꓯ ꓐ ꓡ ꓠꓹ ꓟ ꓣꓱꓽ ꓛꓰ꓾ ꓪꓴ-ꓢ ꓡꓰ ꓪꓽ ꓠꓬꓲˍ ꓟ ꓣꓱꓽ ꓛꓰ ꓕꓱ ꓡꓱ ꓖꓶ ꓡ ꓔꓯ ꓶꓼ ꓓꓳ ꓐꓱ ꓶ ꓣꓱꓽ ꓛꓰ ꓖꓶ ꓡ ꓐꓯˍ ꓠꓬ ꓶꓼ ꓓꓳ ꓫꓱꓹ ꓓꓳ ꓕꓱ ꓟ ꓚ ꓐ ꓡ ꓫꓵ꓾ ꓪꓴ-ꓢ ꓟꓬꓱꓽ ꓬꓰ ꓐ ꓡ ꓫꓵ꓾ ꓪꓴ-ꓢ ꓔꓯ ꓣꓱꓽ ꓙ ꓐ ꓡ ꓫꓵ꓿ ꓟꓲꓽ ꓐꓬꓱꓼ ꓘꓶꓽ ꓕꓱ ꓟ ꓝꓲ ꓓꓴ ꓒꓳ-ꓡꓳ ꓔꓯ ꓖꓶ ꓗꓷ ꓔ ꓥ ꓙꓳ꓿ ꓞꓳ ꓫꓵꓽ ꓞꓳ ꓙꓰ ꓔꓯ ꓐꓯ ꓖꓶ ꓠꓹ ꓟ ꓖꓶ ꓔ ꓙꓳ꓿ ꓮ ꓕꓯ ꓬꓰ-ꓢꓴ ꓔꓯ ꓙꓲ ꓢꓴ ꓶꓼ ꓓꓳ ꓫꓱꓹ ꓓꓳ ꓕꓱ ꓟ ꓔꓯ ꓘꓳ ꓣꓴ ꓟꓶ ꓢꓴ ꓬꓰ-ꓢꓴ ꓔꓯ ꓙꓲ ꓙꓲ ꓗꓷ ꓗꓸ ꓠꓯꓸ ꓠꓬ ꓒꓵꓽ ꓛꓳˍ ꓥ ꓕꓱ ꓐꓯˍ ꓫꓵ꓿ ꓟꓽ ꓒꓵꓽ ꓛꓳ ꓐꓷˍ ꓠꓬ ꓙꓲ ꓢꓴ ꓟꓽ ꓥ꓿ ꓠꓴ ꓠꓬ ꓙꓲ ꓗꓷ ꓢꓴ ꓕꓲ ꓣꓳ ꓥꓳ ꓐꓯˍ ꓠꓬ ꓒꓵꓽ ꓛꓳˍ ꓟ ꓗꓪ ꓐꓰ ꓟꓳꓸ ꓖꓶ ꓓꓳ ꓡ ꓠ ꓗꓹ ꓫꓵ꓿ ꓖꓳ ꓡꓱ ꓠꓬꓲ ꓝꓲ ꓓꓴ ꓒꓳ-ꓡꓳ ꓠꓬ ꓬꓲ ꓔꓯ ꓬꓰ-ꓢꓴ ꓡꓰ ꓘꓴ ꓔ ꓟ ꓥꓳ꓾ ꓶꓼ ꓓꓳ ꓫꓱꓹ ꓓꓳ ꓐꓱ ꓶ ꓢꓴ ꓚꓰ ꓔ ꓟ ꓥꓳ ꓐꓯˍ ꓟ ꓔꓯ ꓢꓷꓸ ꓡꓰ ꓠꓹ ꓟ ꓠꓬ ꓪꓴ-ꓢ ꓣꓱꓽ ꓛꓰ ꓬꓲ ꓟꓶ ꓗꓷ ꓟ ꓡꓰ ꓐꓰ ꓠꓱꓸ ꓐꓯꓼ ꓢꓴ ꓔꓯ ꓬꓲ ꓡꓰ ꓙꓲ ꓢꓴ ꓒꓬꓱꓼ ꓡ ꓠꓹ ꓟ ꓟꓸ ꓖꓶ꓾ ꓒꓵꓽ ꓛꓳ ꓢꓴ ꓒꓬꓱꓼ ꓡ ꓠꓹ ꓟ ꓟꓸ ꓖꓶ꓾ ꓕꓱ ꓡꓱ ꓬꓰˍ ꓟ ꓗꓪ ꓬꓲ ꓠꓬ ꓣꓱꓽ ꓛꓰ ꓟꓶ ꓗꓷꓳ ꓕꓱ ꓡꓱ ꓐꓯ ꓫꓵꓽ ꓥꓳ꓿ ꓖꓳ ꓡꓱ ꓠꓬꓲ ꓶꓼ ꓓꓳ ꓫꓱꓹ ꓓꓳ ꓕꓱ ꓟ ꓠꓬꓲꓸ ꓠꓬꓲ ꓣꓳ ꓔꓯˍ ꓟꓲ ꓛꓲ ꓡ ꓟ ꓥ ꓡꓳ꓿ 6 ꓝꓲꓸ ꓗꓪ ꓠꓬ ꓕꓱ ꓡꓱ ꓐꓯ꓾ ꓠꓴ ꓪꓽˍ ꓟꓲ ꓬꓰ-ꓢꓴ ꓙꓲ-ꓢꓴ ꓔꓯ ꓟ ꓒꓬꓱꓼ ꓡ ꓠꓹ ꓟ ꓪꓴ-ꓢ ꓡꓰ ꓘꓴ ꓔ ꓢꓴ ꓐꓴ ꓗꓪ ꓟ ꓥ ꓡꓳ꓿ ꓠꓬꓲꓸ ꓠꓬꓲ ꓣꓳ ꓔꓯ ꓐꓯ ꓔꓬ ꓫꓵꓽ ꓥꓳ ꓥ꓿ ꓣꓳ ꓥ ꓟꓲ ꓪꓴ-ꓢ ꓡꓰ ꓘꓴ ꓔ ꓫꓵꓽ꓾ ꓶꓼ ꓓꓳ ꓫꓱꓹ ꓓꓳ ꓕꓱ ꓟ ꓗꓪ ꓐꓰ ꓘꓴ ꓔ ꓫꓵꓽ꓿ ꓘꓴ ꓔ ꓢꓴ ꓥꓳ ꓐꓯ ꓠꓬ ꓙꓲ ꓠ ꓗꓹ꓾ ꓶꓼ ꓓꓳ ꓫꓱꓹ ꓓꓳ ꓔꓯ ꓑ ꓙꓽ ꓕꓯ ꓙꓲ ꓙꓲ ꓢꓲ ꓘꓴ ꓣꓴ ꓗꓷ ꓗꓸ ꓠꓯꓸ ꓠꓬ ꓛꓳ ꓠ ꓗꓹ ꓫꓵꓽ꓿ ꓬꓲ ꓔꓯ ꓒꓵꓽ ꓛꓳ ꓝꓲ ꓠꓹ ꓟ ꓶꓼ ꓓꓳ ꓫꓱꓹ ꓓꓳ ꓣꓳ ꓔꓯ ꓛꓲ ꓡꓳ꓿ ꓖꓳ ꓡꓱ ꓠꓬꓲ ꓒꓳ-ꓡꓳ ꓔꓯ ꓛꓲ ꓡ ꓟ ꓡꓰ ꓐꓰ ꓣꓳ ꓔꓯˍ ꓟꓲ ꓛꓲ ꓡꓳ꓿ ꓣꓳ ꓗꓪ ꓚꓬꓴˍ ꓟꓲ ꓕꓲ ꓚ ꓶꓼ ꓓꓳ ꓫꓱꓹ ꓓꓳ ꓕꓱ ꓟ ꓢꓴ ꓔꓯ ꓛꓲ ꓝꓲ ꓠ ꓗꓹ ꓥ꓿ 7 ꓝꓲꓸ ꓗꓪ ꓕꓱ ꓡꓱ ꓐꓯˍ ꓥ꓾ ꓪꓴ-ꓢ ꓡꓰ ꓠꓲꓹ ꓠꓵ ꓔ ꓢꓲ ꓬꓲ ꓑ ꓫꓬꓼ ꓬꓲ ꓚ ꓐꓰ ꓘꓴ ꓔ ꓟ ꓣꓳ ꓟ ꓗꓪ ꓔꓬ ꓢꓴ ꓐꓴ ꓔꓯ ꓮꓽ ꓙꓵ ꓢꓴ ꓔꓯˍ ꓟꓲ ꓕꓳ ꓶ ꓡꓯꓼ ꓫꓴ ꓐꓳ ꓖꓶ ꓩꓴ ꓡ ꓥꓳ ꓠꓴ꓿ ꓘꓴ ꓔ ꓢꓴ ꓐꓴ ꓔꓯ ꓠꓬ ꓪꓴ-ꓢ ꓡꓰ ꓠꓲꓹ ꓠꓵ ꓔ ꓫꓵ꓿ ꓪꓴ-ꓢ ꓡꓰ ꓠꓲꓹ ꓠꓵ ꓔ ꓟ ꓡ ꓞꓳ ꓥ ꓕ ꓑꓳꓸ ꓔꓯ ꓠꓬ ꓬꓲ ꓑ ꓫꓬꓼ ꓬꓲ ꓝꓲ ꓠꓹ ꓟ ꓙꓲꓽ ꓪ ꓖꓶ ꓔ ꓫꓵ꓿ ꓑ ꓫꓬꓼ ꓬꓰ ꓠꓹ ꓟ ꓘꓴ ꓔ ꓫꓵ꓿ ꓖꓳ ꓡꓱ ꓠꓬꓲ ꓣꓳ ꓬꓰ-ꓢꓴ ꓬꓲ ꓶꓼ ꓓꓳ ꓫꓱꓹ ꓓꓳ ꓑ ꓙꓽ ꓟꓶ ꓢꓲ ꓠꓬꓲ ꓬꓲ ꓡꓰ ꓣꓳ ꓔꓯ ꓘꓴ ꓡ ꓗꓸ ꓠꓯ꓾ ꓣꓳ ꓔꓯ ꓢꓲ ꓚꓰꓸ ꓗꓷ ꓗꓸ ꓠꓯ꓾ ꓬꓲ ꓔꓯ ꓣꓱꓽ ꓙ ꓢꓴ ꓒꓬꓱꓼ ꓡ ꓗꓷ ꓗꓸ ꓠꓯ ꓣꓳ ꓠꓬ ꓬꓲ ꓑ ꓫꓬꓼ ꓥ꓿ ꓬꓲ ꓡꓰ ꓠꓲꓹ ꓠꓵ ꓔ ꓟ ꓡ ꓞꓳ ꓥ꓿ ꓖꓳ ꓡꓱ ꓠꓬꓲ ꓣꓳ ꓟ ꓗꓪ ꓔꓬ ꓢꓴ ꓐꓴˍ ꓟꓲ ꓖꓳ ꓡꓱ ꓥꓳ꓿ ꓠꓬꓲꓸ ꓠꓬꓲ ꓣꓳ ꓛꓬꓸ ꓟꓽ ꓗꓪ ꓔꓬ ꓢꓴˍ ꓟꓲ ꓕꓱ ꓡꓱ ꓥꓳ꓿ ꓕꓲ ꓟꓵ ꓕꓲ ꓟꓵ ꓗꓪ ꓔꓬ ꓢꓴˍ ꓟꓲ ꓬꓲ ꓖꓳ ꓡꓱ ꓥꓳ꓿ ꓝꓮꓲ ꓠꓬ ꓕꓱ ꓡꓱ ꓐꓯ ꓔ ꓥ꓾ ꓣꓳ ꓐꓹ ꓐ ꓪꓴ-ꓢ ꓐꓰ ꓢꓲ ꓒꓽ ꓬꓰ-ꓢꓴ ꓙꓲ-ꓢꓴ ꓗꓪ ꓐꓰ ꓣꓱꓽ ꓛꓰ ꓐꓰ ꓢꓲ ꓡꓲ ꓟ ꓠꓴ ꓪꓽ ꓟꓶ ꓝꓲ ꓣꓳ꓿ ꓔꓯ ꓟ ꓠꓬ ꓒꓵꓽ ꓗꓹ ꓬꓰ ꓥꓳ ꓥ ꓥ꓿ ꓠꓱ ꓕꓽ ꓟ ꓡ ꓞꓳ ꓒꓵꓽ ꓗꓹ ꓬꓰ ꓥꓳ ꓠꓬ ꓣꓱꓽ ꓛꓰ ꓐꓯˍ ꓟ ꓕꓲ ꓘꓶꓽ꓾ ꓢꓲ ꓡꓲ ꓟ ꓕꓲ ꓘꓶꓽ ꓥ ꓥ꓿ ꓣꓱꓽ ꓛꓰ ꓐꓯˍ ꓟ ꓕꓲ ꓘꓶꓽ ꓠꓬ ꓘ-ꓣꓲ ꓕꓲ ꓘꓶꓽ ꓟ ꓥꓳ ꓥ꓿ ꓦꓲ ꓡꓲ ꓡ ꓞꓳ ꓒꓵꓽ ꓗꓹ ꓬꓰ ꓕꓯ ꓠꓬ ꓘ-ꓣꓲ ꓕꓱ ꓡꓱ ꓐꓯ ꓣꓱꓽ ꓛꓰ ꓟꓶ ꓝꓲ ꓐꓯ ꓪꓴ-ꓢ ꓪꓽ ꓠꓬꓲ ꓟ ꓟꓶ ꓝꓲ꓾ ꓪꓴ-ꓢ ꓗꓪ ꓐꓰ ꓡꓻ ꓟ ꓡꓯꓼ ꓫꓴ ꓟꓶ ꓝꓲ ꓕꓱ ꓡꓱ ꓐꓯ ꓕꓲ ꓘꓶꓽ ꓟ ꓥꓳ꓿ ꓮ ꓡꓲ ꓟꓲ ꓢꓲ ꓡꓲ ꓟ ꓟꓶ ꓝꓲ ꓐꓯˍ ꓟ ꓕꓱ ꓟ ꓠꓬ ꓫꓸ-ꓡꓳ ꓐꓯˍ ꓟ ꓦꓲ-ꓐꓬꓱ ꓥꓳ ꓗꓪ ꓫꓸ-ꓡꓳ ꓐꓯ ꓕꓲ ꓘꓶꓽ ꓟ ꓥꓳ꓿ ꓫꓸ-ꓡꓳ ꓐꓯˍ ꓟ ꓠꓬ ꓢꓲ ꓡꓲ ꓟ ꓟꓶ ꓝꓲ꓾ ꓶꓼ ꓙꓳ ꓫꓱꓹ ꓙꓳ ꓝꓲ꓾ ꓠꓲꓹ ꓟ ꓔꓬ ꓢ ꓙꓳ ꓢ ꓝꓲ꓾ ꓧꓪꓽ ꓗꓳ ꓓꓱ ꓧꓪꓸ ꓧꓪ ꓗꓷ ꓡꓰ ꓝꓲ꓾ ꓠꓲꓹ ꓟ ꓢꓲ ꓡꓲ ꓟ ꓙꓳ ꓝꓲ ꓕꓱ ꓡꓱ ꓐꓯˍ ꓟ ꓥꓳ꓿ ꓬꓰ-ꓢꓴ ꓙꓲ-ꓢꓴ ꓬꓲ ꓶꓼ ꓓꓳ ꓟꓶ ꓢꓴ ꓣꓳ ꓠꓬ ꓢꓲ ꓡꓲ ꓟ ꓟꓲ ꓟꓶˍ꓾ ꓪꓴ-ꓢ ꓬꓲ ꓡꓯꓼ ꓫꓴˍ ꓟꓲ ꓟꓶˍ꓾ ꓬꓲ ꓣꓱꓽ ꓛꓰˍ ꓟꓲ ꓣꓳ ꓟꓶˍ꓾ ꓔꓬ ꓢ ꓙꓳ ꓢ ꓟ ꓟꓲ ꓣꓳ ꓟꓶˍ ꓥ꓿ ꓕꓱ ꓟ ꓠꓬ ꓪꓴ-ꓢ ꓟꓬꓱꓽ ꓬꓰ-ꓢꓴ ꓥꓳ ꓐꓯ ꓠꓬ ꓣꓳ ꓠꓬ ꓬꓲ ꓡꓰ ꓘꓴ ꓔ ꓟ ꓡ ꓞꓳ꓾ ꓬꓲ ꓡꓰ ꓢꓲ ꓔ ꓟ ꓡ ꓞꓳ꓾ ꓬꓲ ꓡꓰ ꓝꓲ ꓔ ꓟ ꓡ ꓞꓳ꓾ ꓬꓲ ꓡꓰ ꓣꓱꓽ ꓛꓰ ꓖꓶ ꓔ ꓟ ꓡ ꓞꓳ꓾ ꓬꓲ ꓢꓲ ꓡꓲ ꓟ ꓟꓶˍ ꓟ ꓡ ꓞꓳ ꓥꓳ ꓐꓯˍ ꓟ ꓬꓲ ꓢꓲ ꓡꓲ ꓓꓴ ꓥꓳ꓿ ꓣꓳ ꓐꓱ ꓶ ꓡꓰ ꓟ ꓥ꓾ ꓶꓼ ꓓꓳ ꓫꓱꓹ ꓓꓳ ꓔꓯ ꓘꓳ ꓣꓴ ꓢꓴ ꓮꓽ ꓟˍ ꓟꓲ ꓬꓲ ꓖꓳ ꓡꓱ ꓟꓶˍ ꓥꓳ ꓐꓯˍ ꓟ ꓥ ꓡꓳ꓿ ꓠꓬꓲ ꓫꓵꓻ ꓕꓲ ꓫꓵꓽ ꓦꓰꓼ ꓝꓲꓸ ꓐꓰ ꓗꓴ ꓝꓲꓸ ꓗꓪ ꓪꓴ-ꓢ ꓟꓬꓱꓽ ꓬꓰ-ꓢꓴ ꓦ ꓡꓱ ꓐꓳˍ ꓟ ꓪꓴ-ꓢ ꓟꓬꓱꓽ ꓬꓰ-ꓢꓴ ꓠꓬ ꓪꓽ ꓘꓴ ꓢꓴ ꓥ ꓥ꓿ ꓪꓽ ꓘꓴ ꓦꓬꓼ ꓡ ꓟ ꓔꓯ ꓐꓯˍ ꓟ ꓟꓽ ꓥ ꓥ꓿ ꓪꓽ ꓘꓴˍ ꓟ ꓬꓲ ꓫꓱꓹ ꓙꓳ ꓢꓴ꓾ ꓮ ꓕꓯˍ ꓟꓲ ꓪꓽ ꓘꓴˍ ꓟ ꓠꓲꓹ ꓟ ꓠꓯꓸꓼ ꓗꓪ ꓙꓳ ꓢꓴ꓾ ꓣꓳ ꓐꓱ ꓶˍ ꓡꓰ ꓪꓽ ꓘꓴˍ ꓟ ꓟꓽ ꓥ꓿ ꓢꓴ ꓐꓱ ꓶˍ ꓟꓲ꓾ ꓣꓳ ꓐꓱ ꓶˍ ꓟꓲ꓾ ꓢꓲ ꓤ ꓐꓱ ꓶˍ ꓟꓲ꓾ ꓦ ꓡꓱ ꓢꓴ ꓐꓴ ꓐꓱ ꓶˍ ꓟꓲ ꓪꓽ ꓘꓴˍ ꓟ ꓕꓯ ꓟ ꓔꓯ ꓐꓯ ꓔꓬ ꓥ ꓥ꓿ ꓕꓱ ꓗꓪ ꓦꓰꓼ ꓝꓲꓸ ꓗꓪ ꓕꓱ ꓡꓱ ꓐꓯˍ ꓥ꓿ ꓬꓲ ꓪꓴꓸ ꓕꓲ ꓫꓵꓽ ꓠꓬ ꓠꓴ ꓪꓽ ꓙꓵꓻ ꓠꓲꓹ ꓓꓳꓽ ꓠꓬ ꓕꓲ ꓟꓲ ꓠꓯ ꓡꓱꓸꓼ ꓗꓪ ꓚ ꓒꓬꓱ ꓙꓰ ꓠꓬꓲ ꓥꓪ ꓠꓬ ꓠꓴ ꓪꓽ ꓮꓽ ꓙꓵ ꓢꓴ ꓑꓶꓸ ꓓꓴ ꓬꓰ-ꓢꓴ ꓙꓲ-ꓢꓴ ꓗꓪ ꓐꓰ ꓪꓴ-ꓢ ꓔꓯ ꓫꓬꓻ ꓟꓳˍ ꓡꓳ꓿ ꓒꓳ-ꓡꓳ ꓠꓬ ꓣꓳ-ꓟ ꓗꓪ ꓟꓽ ꓛꓲ ꓢꓰꓽ꓿ ꓟꓽ ꓛꓲ ꓥ ꓟꓲ ꓣꓳ-ꓟ ꓗꓪ ꓔꓬ ꓢꓴ ꓐꓴ ꓙꓵꓻ ꓠꓲꓹ ꓓꓳꓽ ꓕꓱ ꓟ ꓠꓬ ꓒꓳ-ꓡꓳ ꓑ ꓙꓽ ꓟꓶˍ ꓫꓵ꓿ ꓖꓳ ꓡꓱ ꓠꓬ ꓠꓬꓲꓸ ꓠꓬꓲ ꓣꓳ ꓔꓯ ꓗꓪ ꓔꓬ ꓢꓴ ꓣꓳ ꓬꓲ ꓓꓳꓽ ꓡꓰ ꓢꓴ ꓑ ꓙꓽˍ ꓔꓯ ꓮꓸ ꓫꓵ ꓬꓲ ꓓꓳꓽ ꓑ ꓙꓽ ꓝꓲ ꓠ ꓗꓹ꓿ ꓙꓲ ꓠꓲꓹ ꓬꓲ ꓓꓳꓽ ꓙꓲˍ ꓥ꓾ ꓛꓳ ꓫꓱꓽ ꓔꓬ ꓥ꓾ ꓠ ꓡꓳꓸ ꓔꓬ ꓥ꓾ ꓘꓴ ꓔ ꓟ ꓡꓰ ꓐꓰ ꓞꓳ ꓙꓳ ꓔꓬ ꓥ꓾ ꓪꓴ-ꓢ ꓣꓱꓽ ꓛꓰ ꓠꓯꓸꓼ ꓗꓪ ꓢꓯꓸ ꓔꓬ ꓥ ꓐꓯˍ ꓟ ꓬꓲ ꓓꓳꓽ ꓕꓱ ꓟ ꓢꓴ ꓔꓯ ꓑ ꓙꓽ ꓝꓲ ꓠ ꓗꓹ ꓫꓵꓽ꓿ ꓒꓳ-ꓡꓳ ꓟꓲ ꓕꓱ ꓡꓱ ꓑ ꓙꓽ ꓥ ꓓꓴ꓾ ꓕꓱ ꓡꓱ ꓑ ꓙꓽ ꓟ ꓑꓶꓸ ꓓꓴ ꓪꓴ-ꓢ ꓔꓯ ꓫꓸ ꓟꓳˍ ꓥ ꓓꓴ꓿ ꓠꓬꓲꓸ ꓠꓬꓲ ꓣꓳ ꓪꓴ-ꓢ ꓔꓯ ꓫꓸ ꓟꓳˍ ꓟ ꓢꓷꓸ ꓡꓰ ꓓꓴ ꓔꓴ ꓗꓪ ꓟ ꓛꓲ ꓙꓳ ꓠꓴ ꓢꓷꓹ ꓢꓷꓹ ꓓꓴ ꓔꓲ ꓗꓷ ꓗꓷ ꓔ ꓥ꓿ ꓣꓳ ꓠꓬ ꓕꓲ ꓘꓳꓼ ꓕꓲ ꓧꓪꓸ ꓜꓽ ꓪꓳꓽ ꓡꓳ ꓪꓳꓽ ꓟꓲ ꓡ ꓝꓲꓸ ꓗꓪ ꓠꓬ ꓪꓴ-ꓢ ꓔꓯ ꓫꓸ ꓟꓳ ꓕꓱ ꓡꓱ ꓐꓯ ꓔꓬ ꓫꓵꓽ꓿ ꓖꓳ ꓡꓱ ꓟꓲ ꓕꓱ ꓗꓪ ꓒꓳ-ꓡꓳ ꓡꓰ ꓫꓸ ꓟꓳ ꓐꓯˍ ꓟ ꓠꓬ ꓜꓽ ꓪꓳꓽ ꓡꓳ ꓪꓳꓽ ꓑꓶꓸ ꓓꓴˍ ꓡꓰ ꓟꓽ ꓥ ꓫꓵꓽ꓿ ꓠꓬꓲꓸ ꓠꓬꓲ ꓣꓳ ꓠꓬ ꓪꓴ-ꓢ ꓔꓯ ꓫꓸ ꓟꓳ ꓐꓯ ꓠ ꓗꓹ ꓟ ꓠꓬ ꓟꓬ ꓫꓵꓽ ꓙꓳˍ ꓫꓵꓽ꓿ ꓫꓸ ꓙꓵ ꓟꓶꓽ ꓙꓲ ꓓꓴ ꓗꓪ ꓐꓰ ꓝꓴꓲ ꓗꓪ ꓐꓰ ꓫꓵꓻˍ ꓟ ꓗꓪ ꓐꓰ ꓣꓳ ꓔꓯ ꓬꓰ-ꓢꓴ ꓡꓰ ꓫꓴꓹ ꓓꓳ ꓡ ꓟ ꓑꓶꓸ ꓓꓴ ꓣꓳ ꓠꓬ ꓬꓲ ꓡꓰ ꓙꓲˍ ꓟ ꓠꓯꓸꓼ ꓗꓪ ꓬꓲ ꓠꓬ ꓣꓳ ꓢꓲ ꓒꓽ ꓣꓳ ꓠꓬ ꓬꓲ ꓔꓯ ꓣꓱꓽ ꓙ ꓢꓴ ꓬꓲ ꓚꓳ ꓑꓸ ꓒꓬꓱꓼ ꓡ ꓟ ꓑꓶꓸ ꓓꓴ ꓬꓲ ꓔꓯ ꓫꓸ ꓟꓳ ꓐꓯ ꓠ ꓗꓹ ꓟ ꓠꓬ ꓮ ꓕꓯꓽ ꓟꓲ ꓐꓯ ꓠ ꓗꓹ ꓫꓵꓽ꓿ ꓝꓮꓲ ꓒꓳ-ꓡꓳ ꓡꓰ ꓐꓯˍ ꓟ ꓠꓬ ꓙꓲ ꓠꓲꓹ ꓓꓳꓽ ꓑ ꓙꓽˍ ꓟ ꓑꓶꓸ ꓓꓴ ꓫꓸ ꓟꓳ ꓐꓯˍ ꓥ ꓓꓴ꓿ ꓬꓳ-ꓦ ꓡꓱ ꓢꓴ ꓐꓴ ꓬꓲ ꓓꓳꓽ ꓕꓱ ꓟ ꓠꓬ ꓙꓲ ꓠꓲꓹ ꓠꓯꓸꓼ ꓗꓪ ꓕꓶꓻ ꓕꓶˍ ꓡꓰ ꓞꓳ ꓙꓳ ꓔꓬ ꓥ ꓐꓯˍ ꓟ ꓬꓲ ꓓꓳꓽ ꓢꓴ ꓑ ꓙꓽˍ ꓕꓯ ꓮꓽ ꓟ ꓑ ꓙꓽˍ ꓟꓲ ꓪꓴ-ꓢ ꓔꓯ ꓫꓸ ꓟꓳ ꓐꓯ ꓠ ꓗꓹ ꓫꓵꓽ꓿ ꓫꓸ ꓟꓳ ꓐꓯˍ ꓟ ꓕꓱ ꓟ ꓠꓬ ꓪꓴ-ꓢ ꓟꓲꓽ ꓙꓬ ꓗꓪ ꓗꓶꓸ ꓒꓵꓽ ꓥ꓿ ꓬꓲ-ꓢꓷ-ꓡꓰ ꓐꓴ ꓠꓬ ꓪꓴ-ꓢ ꓔꓯ ꓫꓸ ꓟꓳˍ ꓟ ꓐꓯˍ ꓟ ꓟꓬ ꓫꓵꓽ ꓗꓪ ꓐꓰ ꓫꓸ ꓟꓳ ꓔꓬ ꓥ꓿ ꓠꓻ ꓓꓴ ꓒꓬꓽ ꓓꓴ ꓗꓪ ꓐꓰ ꓓꓻ ꓡꓰˍ ꓕꓯ ꓟꓲ ꓪꓴ-ꓢ ꓔꓯ ꓫꓸ ꓟꓳ ꓐꓯˍ ꓫꓵꓽ꓿ ꓔ ꓟ ꓩꓴ ꓓꓰ ꓒ ꓕꓱ ꓟ ꓬꓲ ꓔ ꓟ ꓩꓴ ꓟ ꓬꓰ-ꓢꓴ ꓡꓰ ꓫꓬꓹ ꓓꓻ ꓡꓰ ꓕꓯ ꓬꓲꓼ ꓡ ꓢꓲ ꓠꓬꓲ ꓪꓴ-ꓢ ꓔꓯ ꓫꓸ ꓟꓳ ꓕꓱ ꓡꓱ ꓐꓯˍ ꓫꓵꓽ꓿ ꓢꓲ ꓒꓽ ꓬꓰ-ꓢꓴ ꓙꓲ-ꓢꓴ ꓡꓰ ꓜꓽ ꓓꓴ ꓟꓽ ꓙꓳ ꓢꓴ 5000 ꓣꓳ ꓔꓯ 4000 ꓣꓳ ꓔꓯ ꓕꓱ ꓡꓱ ꓖꓶ ꓜꓽˍ ꓕꓯ ꓥ ꓟꓲ ꓪꓴ-ꓢ ꓔꓯ ꓫꓸ ꓟꓳ ꓐꓯˍ ꓫꓵꓽ꓿ ꓜꓽ ꓓꓴ ꓑꓶꓸ ꓓꓴ ꓫꓸ ꓟꓳ ꓐꓯˍ ꓫꓵꓽ꓿ ꓝꓲ ꓗꓪ ꓝꓲ ꓓꓴ ꓒꓳ-ꓡꓳ ꓡꓰ ꓪꓴ-ꓢ ꓔꓯ ꓫꓸ ꓟꓳ ꓐꓯˍ ꓟ ꓠꓬ ꓙꓲ ꓠꓲꓹ ꓬꓳ-ꓦ ꓡꓱ ꓢꓴ ꓐꓴ ꓙꓲ ꓠꓲꓹ ꓙꓳˍ ꓟ ꓑꓶꓸ ꓓꓴ ꓙꓲ ꓠꓲꓹ ꓬꓲ ꓓꓳꓽ ꓕꓱ ꓟ ꓒꓬꓱ ꓙꓰ ꓔꓬ ꓟ ꓑꓶꓸ ꓓꓴ ꓪꓴ-ꓢ ꓔꓯ ꓫꓸ ꓟꓳ ꓐꓯˍ ꓫꓵꓽ꓿ ꓟꓷꓽ ꓠꓷꓹ ꓘꓶꓽ ꓗꓪ ꓐꓰˍ ꓡꓰ ꓫꓸ ꓟꓳ ꓐꓯˍ ꓟ ꓟꓽ ꓥ꓿ ꓗꓴ ꓝꓲꓸ ꓗꓪ ꓕꓱ ꓡꓱ ꓐꓯˍ ꓥ꓿ ꓕꓲ ꓠꓲꓹ ꓟ ꓡꓰ ꓬꓲ ꓮ ꓐꓲ ꓶꓼ ꓓꓳ ꓫꓱꓹ ꓓꓳ ꓟꓬꓱꓽ ꓗꓪ ꓥꓪ ꓡꓰ ꓣꓱꓽ ꓙ ꓔꓬ ꓟ ꓪꓴ-ꓢ ꓠꓬ ꓥꓪ ꓪꓽ ꓘꓴˍ ꓕꓯˍ ꓟꓲ ꓟꓽ ꓠꓽ ꓠ ꓠꓴ ꓪꓽ ꓐꓱ ꓶ ꓟꓬꓱ ꓞꓶꓻ ꓢꓲ ꓪꓽ ꓘꓴ ꓔꓬ ꓟ ꓔꓯ ꓢꓷꓸ ꓙ ꓟꓳ ꓙ ꓢꓴ ꓥ ꓡꓳ ꓠꓴ꓿ ꓟꓽ ꓠꓽ ꓠ ꓕꓯˍ ꓟꓲ ꓪꓽ ꓘꓴ ꓔꓬ ꓟ ꓔꓯ ꓢꓷꓸ ꓙ ꓟꓳ ꓙ ꓢꓴ ꓥ ꓠꓴ꓿ ꓖꓳ ꓡꓱ ꓥ ꓠꓬ ꓙꓲ ꓠꓲꓹ ꓙꓳ ꓢꓴ ꓐꓴ ꓬꓲ ꓓꓳꓽ ꓒꓬꓱ ꓙˍ ꓕꓯ ꓙꓲ ꓠꓲꓹ ꓙꓳ ꓢꓴ ꓐꓴ ꓖꓳ ꓕꓲ ꓧꓳꓽ ꓐꓱ ꓶˍ ꓟꓲ ꓘꓴ ꓜꓲ ꓞꓳ ꓐꓱ ꓶˍ ꓟꓲ ꓒꓳ-ꓡꓳ ꓠꓬ ꓪꓽ ꓘꓴ ꓙ ꓔꓬ ꓥ ꓐꓯˍ ꓫꓵꓽ꓿ ꓟꓬꓱꓽ ꓬꓲ ꓛꓳꓽ ꓒꓯꓹ ꓐꓱ ꓶˍ ꓟꓲ ꓪꓽ ꓘꓴ ꓙ ꓔꓬ ꓫꓵꓽ꓿ ꓪꓴ-ꓢ ꓟꓬꓱꓽ ꓗꓪ ꓕꓶꓻ ꓕꓶˍ ꓐꓰ ꓣꓱꓽ ꓙ ꓐ ꓡ ꓠꓹ ꓟ ꓐꓱ ꓶ ꓪꓽ ꓘꓴˍ ꓫꓵꓽ꓿ ꓦ ꓡꓱ ꓢꓴ ꓐꓴ ꓥ ꓟꓲ ꓙꓲ ꓠꓲꓹ ꓙꓳ ꓙꓳˍ ꓡꓰ ꓢꓯꓸ ꓔꓬ ꓐ ꓡ ꓠꓹ ꓟ ꓪꓽ ꓘꓴˍ ꓫꓵꓽ꓿ ꓠꓬꓲꓸ ꓠꓬꓲ ꓦꓬꓼ ꓠꓬꓲ ꓗꓪ ꓠꓬ ꓘꓳ-ꓪꓲ ꓦꓬꓼ ꓠꓬꓲ ꓘꓴ ꓐꓲ ꓬꓲ ꓠꓹ ꓟ ꓔꓯ ꓠꓬ ꓮꓽ ꓟˍ ꓟꓲ ꓗꓽ ꓔ ꓟꓽ ꓐ ꓡ꓿ ꓗꓽ ꓔ ꓓꓴ ꓠꓯ ꓞꓲꓼ ꓟꓲ ꓟꓽ ꓙꓳ꓿ ꓠꓯ ꓞꓲꓼ ꓕꓴ ꓔ ꓢꓴ ꓗꓽ ꓠꓯ ꓞꓲꓼ ꓕꓴ ꓔ ꓢꓴ ꓔꓯ ꓟꓲ ꓠꓷꓼ ꓡ ꓗꓴˍ ꓥ꓿ ꓖꓳ ꓡꓱ ꓟꓲ ꓠꓯ ꓞꓲꓼ ꓖꓳ ꓟ ꓕꓯꓽ ꓢꓲ ꓪꓽ ꓠꓬꓲˍ ꓟ ꓠꓬ ꓪꓴ-ꓢ ꓠꓯꓸꓼ ꓗꓪ ꓙꓳ꓿ ꓣꓳ ꓔꓯ ꓟꓳꓼ ꓡꓳ ꓢ ꓗꓪ ꓕꓯˍ ꓟꓲ ꓡꓳꓸ ꓙ ꓔꓬ ꓟ ꓟꓽ ꓟꓳꓻˍ ꓟ ꓙꓲ-ꓣꓴ ꓓꓴ ꓗꓪ ꓐꓰ ꓣꓳ ꓔꓯ ꓡꓳꓸ ꓙ ꓢꓴ ꓠꓬ ꓪꓴ-ꓢ ꓥ ꓟ ꓑꓶꓸ ꓓꓴ ꓟꓲ ꓞꓶꓻ ꓢꓲ ꓠꓬꓲ ꓪꓽ ꓘꓴ ꓙ ꓠ ꓗꓹ ꓥ꓿ ꓪꓴ-ꓢ ꓟꓬꓱꓽ ꓬꓰ ꓢꓴ ꓐꓴ ꓔꓯ ꓪꓽ ꓘꓴ ꓙ꓾ ꓛꓳꓽ ꓒꓯꓹ ꓛꓳꓽ ꓤ ꓔꓯ ꓪꓽ ꓘꓴ ꓙ꓾ ꓣꓳ ꓫꓵꓽ ꓤ ꓧꓪ ꓤ ꓐꓴ ꓔꓯ ꓪꓽ ꓘꓴ ꓙ꓾ ꓦ ꓡꓱ ꓢꓴ ꓛꓳꓽ ꓒꓯꓹ ꓐꓴ ꓔꓯ ꓪꓽ ꓘꓴ ꓙ꓿ ꓒꓳ-ꓡꓳ ꓠꓬ ꓕꓱ ꓡꓱ ꓬꓰ ꓔꓬ ꓠꓴ ꓪꓴ-ꓢ ꓔꓯ ꓫꓸ ꓟꓳˍ ꓟ ꓡꓰ ꓟꓽ ꓞꓲ ꓪꓽ ꓘꓴ ꓔꓬ ꓥ ꓙꓳ꓿ ꓟꓲ ꓞꓶꓻ ꓢꓲ ꓠꓬꓲ ꓪꓽ ꓘꓴ ꓖꓶ ꓔꓬ ꓥ ꓐꓯˍ ꓫꓵ꓿ ꓠꓬꓲꓸ ꓠꓬꓲ ꓣꓳ ꓔꓯ ꓗꓪ ꓜꓽ ꓪꓳꓽ ꓡꓳ ꓪꓳꓽ ꓑꓶꓸ ꓓꓴ ꓪꓴ-ꓢ ꓔꓯ ꓫꓸ ꓟꓳ ꓐꓯˍ ꓟ ꓡꓰ ꓟꓽ ꓞꓲ ꓪꓴ-ꓢ ꓔꓯ ꓮ ꓕꓯꓽ ꓟꓲ ꓣꓳ ꓫꓸ ꓟꓳ ꓐꓯ ꓐ ꓡ ꓠꓹ ꓟ ꓐꓱ ꓶ꓾ ꓢꓯꓸ ꓔꓬ ꓟꓶ ꓠꓹ ꓟ ꓐꓱ ꓶ꓾ ꓧꓪꓽ ꓗꓳ ꓓꓱꓽ ꓟꓲ ꓧꓪꓸ ꓧꓪ ꓔꓬ ꓟꓶ꓾ ꓦ ꓕꓲ ꓒꓳꓹ ꓗꓪ ꓟꓲ ꓙꓲ ꓠꓲꓹ ꓕꓶꓻ ꓕꓶˍ ꓐꓰ ꓢꓯꓸ ꓔꓬ ꓐ ꓡ ꓠꓹ ꓟ ꓐꓱ ꓶ꓾ ꓪꓴ-ꓢ ꓡꓰ ꓝꓲ ꓔ ꓟ ꓟꓬꓱꓽ ꓐꓬꓱꓼ ꓘꓶꓽ ꓕꓲ ꓟ ꓟꓲ ꓣꓳ ꓬꓰ ꓐ ꓡ ꓠꓹ ꓟ ꓐꓱ ꓶ꓾ ꓶꓼ ꓓꓳ ꓫꓱꓹ ꓓꓳ ꓟꓲ ꓡꓯꓼ ꓫꓵ ꓒꓱ ꓙꓰ ꓝꓲ ꓐ ꓡ ꓠꓹ ꓟ ꓐꓱ ꓶ ꓠꓬ ꓟꓽ ꓠꓽ ꓠ ꓪꓽ ꓘꓴ ꓙ ꓡꓯꓽ ꓘꓳ ꓠ ꓗꓹ꓿ ꓠꓴˍ ꓟꓲ ꓥꓪ ꓐꓱ ꓶ ꓪꓽ ꓘꓴ ꓙ꓾ ꓥꓪˍ ꓟꓲ ꓠꓴ ꓐꓱ ꓶ ꓪꓽ ꓘꓴ ꓙ꓿ ꓣꓳ ꓪꓽ ꓘꓴˍ ꓟ ꓗꓪ ꓐꓰ ꓬꓰ ꓓꓳ ꓡ ꓟ ꓟꓬꓱꓽ ꓠꓬ ꓓꓴ-ꓠ-ꓟꓲ ꓡꓰ ꓐꓰ ꓕꓲ ꓡꓬꓸ ꓗꓽ ꓥ ꓙꓳ꓿ ꓡꓳ ꓐꓶꓽ ꓢꓶꓽ ꓐꓶꓽ ꓢꓶꓽ ꓕꓲ ꓡꓰ ꓐꓰ ꓕꓲ ꓡꓬꓸ ꓗꓽ ꓥ ꓐꓯ ꓫꓵ꓿ ꓗꓽ ꓔ ꓓꓴ ꓘꓶꓻ ꓡꓶꓽ ꓓꓴ ꓮꓸ ꓫꓵ ꓔꓯ ꓟꓲ ꓐꓶꓽ ꓡꓰ ꓝꓲ ꓐ ꓡ꓾ ꓟꓶꓽ ꓬꓰ ꓝꓲ ꓐ ꓡ꓿ ꓖꓳ ꓟ ꓠꓬ ꓪꓽ ꓘꓴ ꓘꓶꓽ ꓥ ꓕꓱ ꓡꓱ ꓐꓯ ꓫꓵ꓿ ꓖꓳ ꓡꓱ ꓠꓬꓲ ꓒꓳ-ꓡꓳ ꓠꓬ ꓮ ꓕꓯˍ ꓟꓲ ꓬꓲ ꓡꓰ ꓟꓸ ꓔ ꓟ ꓢꓲ ꓤ ꓐꓴ ꓔꓯ ꓪꓽ ꓘꓴ ꓙˍ ꓟ ꓡꓰ ꓟꓽ ꓞꓲ ꓖꓪ ꓶꓽ ꓜꓲꓼ ꓗꓪ ꓔꓬ ꓢꓴ ꓦ ꓡꓱ ꓢꓴ ꓐꓴ ꓬꓲ ꓓꓳꓽ ꓙꓵꓻ ꓠꓲꓹ ꓠꓯꓸꓼ ꓗꓪ ꓔꓬ ꓢꓴ ꓬꓲ ꓓꓳꓽ ꓕꓱ ꓟ ꓑ ꓙꓽˍ ꓕꓯ ꓬꓲ ꓠꓬ ꓟꓲ ꓞꓶꓻ ꓢꓲ ꓠꓬꓲ ꓪꓽ ꓘꓴ ꓙ ꓔꓬ ꓥ ꓓꓴ꓿ ꓬꓲ ꓟꓲ ꓕꓱ ꓡꓱ ꓪꓽ ꓘꓴ ꓙ ꓡꓯꓽ ꓘꓳ ꓠ ꓗꓹ꓿ ꓠꓻ ꓢꓲ ꓒꓬꓽ ꓢꓴ ꓐꓱ ꓶˍ ꓟꓲ ꓪꓽ ꓘꓴ ꓙ꓾ ꓟꓽ ꓠ ꓔꓬ ꓢꓴ ꓐꓱ ꓶˍ ꓟꓲ ꓟꓽ ꓠ ꓟꓽ ꓒꓬꓽ ꓢꓯꓸ ꓔꓬ ꓢꓲ ꓪꓴ-ꓢ ꓔꓯ ꓣꓱꓽ ꓙ ꓟꓶ ꓠꓹ ꓟ ꓐꓱ ꓶ ꓪꓽ ꓘꓴ ꓙ ꓠ ꓗꓹ ꓥ꓿ ꓝꓮꓲ ꓢ ꓫꓵꓽ ꓕꓲ ꓫꓵꓽ ꓗꓪ ꓪꓴ-ꓢ ꓟꓬꓱꓽ ꓬꓰ ꓢꓴ ꓠꓬ 10 ꓝꓲꓸ ꓗꓪ ꓐꓰ 13 ꓝꓲꓸ ꓗꓪ ꓐꓯ ꓕꓯ ꓦ ꓡꓯꓼ ꓫꓴ ꓖꓶ ꓢꓴ ꓥ ꓓꓴ꓿ ꓮ ꓡꓲ ꓐꓯ ꓥ ꓐꓯ ꓕꓯ 11 ꓝꓲꓸ ꓗꓪ ꓕꓱ ꓡꓱ ꓐꓯ ꓥ꓿ ꓮ ꓡꓲꓳ ꓐꓯ ꓠꓬ ꓥꓪ ꓡꓰ ꓠꓴ ꓪꓽ ꓔꓯ ꓦ ꓡꓯꓼ ꓫꓴ ꓐꓱ ꓖꓶ ꓢꓲ ꓕꓶꓻ ꓡꓰ ꓝꓲ ꓠꓹ ꓟ ꓥꓪ ꓠꓬ ꓠꓴ ꓪꓽ ꓔꓯ ꓮꓽ ꓘꓶꓸ ꓟꓳꓻ ꓡꓯꓽ ꓘꓳ ꓠꓲꓹ ꓫꓵˍ ꓡꓳ ꓓꓴ꓿ ꓔꓯ ꓝꓲ ꓓꓴ ꓒꓳ-ꓡꓳ ꓡꓰ ꓐꓯ ꓔꓯ ꓫꓵꓽ ꓥ꓿ ꓣꓳ ꓟ ꓢꓴ ꓔꓯ ꓬꓲ ꓟꓽ ꓟꓳꓻ ꓠꓬꓲ ꓬꓲ ꓓꓳꓽ ꓡꓰ ꓑ ꓙꓽ ꓔꓬ꓾ ꓬꓲ ꓪꓽ ꓙꓲ ꓠꓲꓹ ꓓꓳꓽ ꓡꓰ ꓑ ꓙꓽ ꓔꓬ꓾ ꓬꓲ ꓠꓬ ꓪꓽ ꓠꓬ ꓪꓽ ꓘꓴ ꓙ ꓔꓬ ꓥꓳ꓿ ꓖꓳ ꓡꓱ ꓟꓲ ꓟꓳꓻ ꓠꓲꓹ ꓫꓵ ꓔꓬ ꓣꓳ꓿ ꓮꓸ ꓫꓵ ꓑꓶꓸ ꓓꓴ ꓟꓳꓻ ꓠꓲꓹ ꓫꓵˍ ꓥ ꓐꓯ ꓕꓯ ꓕꓲ ꓠꓬ ꓡꓯꓼ ꓫꓴ ꓐꓱ ꓖꓶ ꓠꓲꓹ ꓫꓵˍ ꓓꓴ꓿ ꓦ ꓡꓯꓼ ꓫꓴ ꓔꓯ ꓐꓯ ꓫꓵꓽ ꓥ ꓥ ꓣꓱꓽ ꓛꓰ ꓡꓯꓼ ꓫꓴ꓾ ꓪꓴ-ꓢ ꓟꓲꓽ ꓗꓪ ꓬꓰ ꓐ ꓡ ꓟ ꓡꓯꓼ ꓫꓴ꓾ ꓙꓲ ꓠꓲꓹ ꓙꓳˍ ꓟ ꓡꓰ ꓟꓽ ꓞꓲ꓾ ꓙꓵꓻ ꓠꓲꓹ ꓓꓳꓽ ꓒꓬꓱ ꓙꓰ ꓝꓲˍ ꓟ ꓡꓰ ꓟꓽ ꓞꓲ꓾ ꓪꓴ-ꓢ ꓔꓯ ꓣꓱꓽ ꓙˍ ꓟ ꓡꓰ ꓟꓽ ꓞꓲ꓾ ꓪꓴ-ꓢ ꓡꓰ ꓣꓳ ꓔꓯ ꓖꓶ ꓔ ꓟ ꓟꓬꓱꓽ ꓐꓬꓱꓼ ꓘꓶꓽ ꓕꓱ ꓟ ꓗꓪ ꓶꓼ ꓓꓳ ꓫꓱꓹ ꓓꓳ ꓟꓬꓱꓽ ꓗꓪ꓾ ꓙꓵꓻ ꓠꓲꓹ ꓟꓬꓱꓽ ꓗꓪ꓾ ꓪꓴ-ꓢ ꓔꓯ ꓣꓱꓽ ꓙˍ ꓟ ꓟꓬꓱꓽ ꓗꓪ꓾ ꓝꓲ ꓔ ꓟ ꓟꓬꓱꓽ ꓬꓰ ꓓꓳ ꓡꓰˍ ꓟ ꓟꓬꓱꓽ ꓗꓪ ꓡꓯꓼ ꓫꓴ ꓣꓱꓽ ꓬꓯꓼ ꓥ ꓡꓳ꓿ ꓦ ꓡꓱ ꓢꓴ ꓕꓲ ꓣꓳ ꓡꓰ ꓕꓲ ꓣꓳ ꓡꓯꓼ ꓫꓴ ꓣꓱꓽ ꓬꓯꓼ ꓫꓵ꓿ ꓡꓯꓼ ꓫꓴ ꓕꓱ ꓟ ꓐꓱ ꓖꓶ ꓠꓲꓹ ꓫꓵˍ ꓥ ꓐꓯ ꓫꓵ꓿ ꓝꓲ ꓓꓴ ꓒꓳ-ꓡꓳ ꓐꓯ ꓠꓬ ꓬꓲ ꓠꓯꓸꓼ ꓗꓪ ꓠꓬ ꓪꓽ ꓠꓬꓲˍ ꓟ ꓙꓳˍ ꓥꓳ꓿ ꓬꓲ ꓠꓯꓸꓼ ꓗꓪ ꓠꓬ ꓡꓯꓼ ꓫꓴˍ ꓟꓲ ꓮꓽ ꓟꓬꓹ ꓙꓳˍ ꓥꓳ꓿ ꓖꓳ ꓡꓱ ꓟꓲ ꓢꓴ ꓔꓯˍ ꓟꓲ ꓖꓶ ꓠꓲꓹ ꓫꓵˍ ꓫꓵ꓾ ꓢꓴ ꓔꓯˍ ꓟꓲ ꓐꓱ ꓖꓶ ꓠꓲꓹ ꓫꓵˍ ꓫꓵ꓿ ꓣꓳ ꓕꓱ ꓡꓱ ꓐꓱ ꓖꓶ ꓠꓲꓹ ꓫꓵˍ ꓟ ꓠꓲꓹ ꓟ ꓙꓳˍ ꓕꓯ ꓢꓲˍ ꓡꓰ ꓪꓴ-ꓢ ꓟꓬꓱꓽˍ ꓟꓲ ꓪꓴꓽ ꓡ ꓫꓵ꓿ ꓔꓯ ꓥꓳ ꓐꓯˍ ꓕꓯ ꓟꓳ-ꓫꓲ ꓦꓬꓼ ꓠꓬꓲ ꓗꓪ ꓬꓲ-ꓢꓷ-ꓡꓰ ꓛꓳꓼ ꓢꓯꓹ ꓞꓳ ꓑ ꓤ ꓡꓰ ꓐꓯˍ ꓥ ꓥ꓾ ꓛꓳꓼ ꓢꓯꓹ ꓤ ꓟꓶ ꓤ ꓤ ꓠꓱ ꓐꓯˍ ꓕꓯ ꓠꓬ ꓬꓲ ꓞꓲ ꓫꓬꓹ ꓗ ꓑꓳꓸ ꓙꓳˍ ꓥꓳ꓿ ꓖꓳ ꓟꓬ ꓣꓳ ꓟ ꓔꓯ ꓬꓲ ꓡꓰ ꓧꓳꓽ ꓔꓬ ꓕꓯ ꓬꓲ ꓔꓯ ꓣꓱꓽ ꓙ ꓢꓴ ꓟꓽ ꓟꓬꓽ ꓣꓳ ꓫꓴꓸ ꓕꓲ ꓣꓳˍ ꓡꓰ ꓙꓳˍ꓿ ꓖꓳ ꓕꓯ ꓟꓲꓽ ꓐꓬꓱꓼ ꓘꓶꓽ ꓠꓬ ꓐꓯ ꓖꓴ ꓟꓽ ꓓ꓿ ꓫꓵꓽ ꓪꓴ ꓓꓳ ꓡ ꓟꓲ ꓫꓬꓹ ꓖꓶ ꓠ ꓗꓹ꓾ ꓘꓶꓻ ꓡꓶꓽ ꓓꓴ ꓙꓳˍ ꓟꓲ ꓫꓬꓹ ꓖꓶ ꓠ ꓗꓹ꓾ ꓧꓳꓽˍ ꓟꓲ ꓬꓲ ꓡꓰ ꓧꓳꓽ ꓠ ꓗꓹ꓾ ꓟꓸˍ ꓟꓲ ꓬꓲ ꓡꓰ ꓟꓸ ꓠ ꓗꓹ꓿ ꓖꓳ ꓡꓱ ꓗꓹ ꓕꓯ ꓟꓲꓽ ꓐꓬꓱꓼ ꓘꓶꓽ ꓟ ꓐꓯ ꓖꓴ ꓟꓽ ꓓ꓿ ꓮ ꓕꓯ ꓬꓲ ꓝꓸ ꓟꓳꓽ ꓒ ꓕꓱ ꓡꓱ ꓐꓯ ꓢꓴˍ ꓟꓲ ꓙꓳˍ ꓥꓳ꓿ ꓬꓲ ꓪꓵꓼ ꓬꓲ ꓢꓲ ꓟ ꓬꓲ ꓐꓹ ꓐ ꓡꓰ ꓐꓯˍ ꓟ ꓠꓬ ꓠꓴ ꓬꓰˍ ꓟ ꓟꓽ ꓜꓳꓽ꓿ ꓡꓯꓼ ꓫꓴ ꓙꓳ ꓢꓴ ꓐꓴ ꓔꓯ ꓘꓴꓻ ꓔꓯꓹ ꓡ ꓢꓲ ꓔꓯꓹ ꓡ ꓟꓲꓽ ꓐꓬꓱꓼ ꓘꓶꓽ ꓡꓯꓼ ꓙꓱ ꓖꓶ꓿ ꓖꓳ ꓡꓱ ꓢꓲ ꓠꓬꓲ ꓠꓴ ꓠꓯꓸꓼ ꓗꓪ ꓙꓳˍ ꓟ ꓦ ꓪꓴ-ꓢ ꓦ ꓡꓯꓼ ꓫꓴ ꓕꓱ ꓟ ꓬꓲ ꓪꓽ ꓔꓯ ꓟꓲꓽ ꓐꓱ ꓖꓶ ꓕꓱ ꓡꓱ ꓐꓯˍ ꓫꓵ꓿ ꓪꓴꓸ ꓔꓯ ꓡ ꓞꓳ 70 ꓣꓳ ꓔꓯ ꓟꓳ-ꓫꓲ ꓠꓯꓸꓼ ꓗꓪ ꓙꓳˍ ꓟ ꓪꓴ-ꓢ ꓬꓲ ꓦ ꓬꓲ ꓡꓯꓼ ꓫꓴ ꓕꓱ ꓟ 70 ꓣꓳ ꓔꓯ ꓕꓱ ꓡꓱ ꓐꓱ ꓖꓶ ꓩꓴˍ ꓫꓵ꓿ ꓖꓳ ꓡꓱ ꓐꓱ ꓖꓶ ꓩꓴ ꓔꓯ ꓖꓳ 70 ꓣꓳ ꓟ ꓟꓲ ꓟꓳ-ꓫꓲ ꓐꓰ ꓕꓲ ꓪꓺꓼ ꓡꓯꓼ ꓫꓴ ꓖꓳ ꓟ ꓣꓱꓽ ꓢꓲ ꓠꓬꓲ ꓪꓴ-ꓢ ꓑ ꓫꓬꓼ ꓐꓴ ꓗꓳ ꓡꓳ ꓗꓪ ꓫꓵꓽ ꓪꓴ ꓫꓬꓹ ꓙ ꓢꓴ꓾ ꓧꓳꓽ ꓙ ꓢꓴ꓾ ꓟꓬꓱꓽ ꓬꓰ ꓙ ꓢꓴ ꓕꓱ ꓡꓱ ꓒꓬꓱꓼ ꓡ ꓫꓵ꓿ ꓖꓳ ꓡꓱ ꓬꓰˍ ꓟ ꓗꓪ ꓐꓰ ꓟꓬꓱꓽ ꓐꓬꓱꓼ ꓗꓷ ꓕꓶꓻ ꓡꓰˍ ꓫꓵ꓿ ꓠꓬꓲꓸ ꓠꓬꓲ ꓣꓳ ꓐꓴ ꓥ ꓟꓲ ꓘꓴ ꓜꓲ ꓞꓳ ꓗꓪ ꓦ ꓡꓱ ꓢꓴ ꓐꓴ ꓬꓰ-ꓢꓴ ꓡꓰ ꓘꓴ ꓔ ꓟ ꓟꓬꓱꓽ ꓐꓬꓱꓼ ꓘꓶꓽ ꓡꓯꓼ ꓙꓱ ꓔ ꓢꓴ ꓕꓱ ꓕꓲ ꓐꓴ ꓡꓯꓼ ꓫꓴ ꓣꓱꓽ ꓬꓯꓼ ꓥ꓿ ꓪꓴ-ꓢ ꓟꓬꓱꓽ ꓬꓰ ꓐ ꓡ ꓠꓹ ꓟ ꓐꓱ꓾ ꓪꓴ-ꓢ ꓔꓯ ꓣꓱꓽ ꓙ ꓐ ꓡ ꓠꓹ ꓟ ꓐꓱ꓾ ꓘꓴ ꓜꓲ ꓞꓳ ꓔꓯ ꓕꓶꓻ ꓡꓰ ꓝꓲ ꓠꓹ ꓟ ꓐꓱ꓿ ꓕꓱ ꓗꓪ ꓐꓯˍ ꓟ ꓠꓬ ꓡꓯꓼ ꓫꓴ ꓐꓱ ꓖꓶ ꓢꓲ ꓕꓶꓻ ꓡꓰ ꓝꓲ ꓠꓹ ꓟ ꓕꓱ ꓡꓱ ꓐꓯˍ ꓫꓵ꓿ ꓡꓯꓼ ꓫꓴ ꓕꓱ ꓟ ꓠꓬ ꓘꓴ ꓜꓲ ꓞꓳ ꓔꓯ ꓕꓶꓻ ꓡꓰ ꓝꓲ ꓠꓹ ꓟ ꓡꓯꓼ ꓫꓴ ꓥ ꓬꓲ꓿ ꓚꓲ ꓛꓬ ꓟꓲ ꓓꓳꓽ ꓟꓶ ꓠꓹ ꓟ ꓐꓱ ꓶ ꓟꓽ ꓥ꓿ ꓘꓴ ꓜꓲ ꓞꓳ ꓪꓴꓽ ꓡ ꓠꓹ ꓟ꓾ ꓙꓲ ꓠꓲꓹ ꓗꓪ ꓕꓶꓻ ꓡꓰ ꓠꓹ ꓟ꓾ ꓪꓴ-ꓢ ꓬꓲ ꓢꓲ ꓤ ꓐꓴ ꓔꓯ ꓕꓶꓻ ꓡꓰ ꓝꓲ ꓠꓹ ꓟ ꓡꓯꓼ ꓫꓴ ꓕꓱ ꓟ ꓐꓱ ꓖꓶ ꓠꓲꓹ ꓫꓵˍ ꓥ ꓓꓴ꓿ ꓣꓳꓽˍ ꓟꓲ ꓕꓱ ꓡꓱ ꓫꓵꓽ ꓠꓲꓹ ꓟ ꓙꓳ ꓠ ꓗꓹ꓾ ꓪꓴ-ꓢ ꓟꓬꓱꓽ ꓬꓰ ꓢꓴ ꓐꓴ ꓮꓽ ꓟˍ ꓟꓲ ꓕꓱ ꓡꓱ ꓫꓵꓽ ꓠꓲꓹ ꓟ ꓙꓳ ꓠ ꓗꓹ꓾ ꓪꓴ-ꓢ ꓔꓯ ꓫꓸ ꓟꓳˍ ꓟ ꓡꓰ ꓟꓽ ꓞꓲ꓾ ꓢꓲ ꓤ ꓐꓴ ꓐꓱ ꓶ ꓪꓽ ꓘꓴ ꓙˍ ꓟ ꓡꓰ ꓟꓽ ꓞꓲ꓾ ꓶꓼ ꓓꓳ ꓫꓱꓹ ꓓꓳ ꓟꓸ ꓖꓶˍ ꓟ ꓡꓰ ꓟꓽ ꓞꓲ꓾ ꓡꓯꓼ ꓫꓴˍ ꓟꓲ ꓟꓶ ꓡꓰ ꓝꓲ ꓠꓹ ꓟ ꓣꓳ ꓠꓲꓹ ꓟ ꓗꓪ ꓠꓲꓹ ꓥꓳ ꓝꓲ ꓠ ꓗꓹ ꓥ꓿ ꓟꓲꓽ ꓬꓰ ꓚꓳ ꓒꓯꓹ ꓙꓳ ꓡ ꓠꓹ ꓟ ꓢꓯꓼ ꓕꓵꓼ ꓙ ꓢꓴ ꓙꓳ ꓡ ꓠꓹ ꓟ ꓖꓳ ꓡꓱ ꓫꓵꓽ ꓢꓯꓼ ꓕꓵꓼ ꓠ ꓗꓹ ꓥ꓿ ꓝꓲ ꓓꓴ ꓒꓳ-ꓡꓳ ꓠꓬ ꓬꓲ ꓕꓲ ꓣꓳˍ ꓡꓰ ꓪꓴ-ꓢ ꓟꓬꓱꓽ ꓬꓰ ꓔꓬ ꓟ ꓟꓽ ꓥ꓿ ꓬꓲ ꓡꓰ ꓧꓳꓽ ꓢꓲ ꓪꓴꓽ ꓡ ꓟ ꓡ ꓞꓳ ꓮꓽ ꓟꓬꓹ ꓙꓳ ꓥ꓿ ꓔꓯ ꓥꓳ ꓐꓯ ꓔꓯ ꓕꓲ-ꓟꓳ-ꓕꓲ-ꓪꓴ ꓤ ꓠꓱ ꓕꓯ ꓡꓰ ꓕꓲ-ꓟꓳ-ꓕꓲ-ꓪꓴ ꓔꓯ ꓬꓲ ꓡꓰ ꓧꓳꓽ ꓧꓳꓽ ꓢꓲ ꓠꓬꓲ ꓟꓸ ꓪꓴꓽ ꓡꓳ꓿ ꓟꓸ ꓪꓴꓽ ꓡ ꓕꓯ ꓗꓸ ꓠꓯꓸ ꓬꓲ ꓠꓬ ꓬꓲ-ꓩꓴ-ꓢꓳ ꓗꓪ ꓘꓴ ꓜꓲ ꓞꓳ ꓟꓸ ꓒ ꓒꓬꓱꓼ ꓡ꓿ ꓬꓲ-ꓩꓴ-ꓢꓳ ꓘꓴ ꓜꓲ ꓞꓳ ꓖꓳ ꓟ ꓠꓬ ꓦꓬꓼ ꓠꓬꓲ ꓖꓳ ꓟ ꓪ ꓠꓬ ꓘꓴ ꓜꓲ ꓞꓳ ꓓꓽ ꓟ ꓕꓲ ꓟ ꓥ꓿ ꓖꓳ ꓡꓯ ꓟꓲ ꓤ ꓖꓴ ꓡꓯꓸ ꓕꓲ ꓕꓲ ꓪꓽ ꓔꓯ ꓟꓲꓽ ꓐꓲꓽ ꓘꓶꓽ ꓗꓳ ꓗꓪ ꓖꓶ ꓔ ꓫꓵꓽ꓿ ꓡꓯꓼ ꓫꓴˍ ꓟꓲ ꓒꓳ-ꓡꓳ ꓡꓰ ꓬꓲ ꓔꓯ ꓖꓶ ꓔ ꓫꓵꓽ꓿ ꓟꓸ ꓟꓲꓽˍ ꓟꓲ ꓬꓲ ꓡꓰ ꓟꓸ ꓖꓶ ꓔ ꓫꓵꓽ꓿ ꓪꓴꓸ ꓕꓯ ꓬꓲ ꓠꓬ ꓘꓴ ꓜꓲ ꓞꓳ ꓖꓳ ꓟ ꓗꓪ ꓟꓬꓱꓽ ꓬꓰ ꓔꓬ ꓟꓴꓽ ꓡ ꓗꓪ ꓛꓲ ꓬꓰ ꓔꓬ ꓥ ꓣꓳ ꓢꓲ ꓫꓬꓹ ꓕꓳ ꓗꓪ ꓠꓬ ꓟꓽ ꓐꓯ ꓔ ꓥ꓿ ꓖꓳ ꓡꓱ ꓥ ꓟꓲ ꓚ ꓟꓲꓽ ꓗꓪ ꓐꓯˍ ꓟ ꓠꓬ ꓟꓴꓽ ꓡ ꓗꓪ ꓛꓲ ꓬꓲ-ꓩꓴ-ꓢꓳ ꓗꓪ ꓟꓸ ꓟꓲꓽ ꓟꓸ ꓔꓬ ꓣꓳ꓿ ꓖꓳ ꓡꓱ ꓟꓸ ꓟꓲꓽ ꓟꓸ ꓔꓬ ꓟ ꓦꓬꓼ ꓠꓬꓲ ꓗꓪ ꓦ ꓡꓱ ꓢꓴ ꓐꓴ ꓕꓲ ꓐꓱ ꓠꓬ ꓦ ꓐ ꓕꓲ ꓕꓲ ꓟ ꓠꓬ ꓧꓪꓽ ꓒꓴ ꓟꓵꓽ ꓗꓪ ꓐꓯ ꓕꓯ ꓠꓬ ꓦ-ꓡꓳ-ꓪꓲ ꓬꓰˍ ꓟ ꓦꓬꓼ ꓠꓬꓲ ꓥ ꓥ꓿ ꓠꓲꓽ ꓗꓪ ꓒꓬꓱꓼ ꓟꓬ ꓗꓪ ꓠꓯ ꓠꓯ ꓟꓷꓽ ꓠꓯ ꓦꓰꓽ ꓔ ꓢꓴ ꓙꓳ꓾ ꓗꓪ ꓒꓬꓱꓼ ꓟꓬ ꓑꓲꓸ ꓓꓴ ꓑꓲꓸ ꓢꓴ ꓙꓳ ꓥ꓿ ꓠꓲꓽ ꓟ ꓐꓴ ꓞꓶꓽ ꓠꓲꓽ ꓒ ꓐꓴ ꓞꓶꓽ ꓖꓪꓽ ꓢꓴ ꓙꓳ꓾ ꓢꓴ ꓑꓶ ꓟꓯꓸ ꓡꓰ ꓖꓪꓽ ꓢꓴ ꓙꓳ꓾ ꓐꓯꓼ ꓟꓯꓸ ꓡꓰ ꓐꓰ ꓖꓪꓽ ꓢꓴ ꓙꓳ ꓥ꓿ ꓖꓳ ꓡꓱ ꓢꓲ ꓠꓬꓲ ꓕꓲ ꓦꓲ ꓕꓲ ꓦꓲ ꓙꓰ ꓢꓲ ꓑ ꓑ ꓓꓲꓽ ꓤ ꓬꓰ ꓕꓲ ꓬꓰ ꓫꓵꓽ꓿ ꓮ ꓕꓯ ꓖꓳ ꓟ ꓠꓬ ꓠꓲꓽ ꓬꓲ ꓡꓲꓽ ꓕꓲ ꓫꓵꓽ ꓥ ꓫꓵꓽ꓿ ꓖꓳ ꓟ ꓡꓰ ꓐꓰ ꓬꓲ-ꓩꓴ-ꓢꓳ ꓗꓪ ꓥ ꓟꓲ ꓠꓲꓽ ꓑꓮꓲ ꓬꓰ ꓡ ꓕꓯ ꓐꓯ ꓖꓴ ꓟꓽ ꓓ ꓙꓳ꓿ ꓖꓳ ꓡꓱ ꓬꓰ ꓢꓴ ꓠꓲꓽ ꓒ ꓠꓲꓽ ꓟ ꓐꓴ ꓠꓲꓽ ꓙꓽ ꓥꓳꓽ ꓔꓯꓹ ꓠꓬꓲ ꓢꓲ ꓗꓸ ꓓ ꓔꓯꓹ ꓠꓬꓲ ꓬꓲ ꓜꓴꓻ ꓬꓲ ꓜꓴꓻ ꓙ ꓖꓴ ꓓꓽ ꓟ ꓗꓪ ꓬꓲ-ꓩꓴ-ꓢꓳ ꓗꓪ ꓓꓱ ꓡꓱ ꓫꓱꓽ ꓩꓴ ꓡ ꓠꓴ꓿ ꓮ ꓕꓯ ꓦ ꓡꓱ ꓢꓴ ꓡꓰ ꓕꓲ ꓐꓱ ꓟ ꓠꓬ ꓖꓳ ꓗꓪ ꓔ ꓠꓬꓹ ꓓꓴ꓿ ꓮ ꓕꓯ ꓕꓲ-ꓟꓳ-ꓕꓲ-ꓪꓴ ꓥꓳ ꓐꓯ ꓠꓬ ꓠꓴ ꓪꓽ ꓖꓳ ꓡꓱ ꓕꓽ ꓬꓰ꓿ ꓪꓴ-ꓢ ꓔꓯ ꓫꓸ ꓟꓳ ꓠ ꓗꓹ ꓥ꓾ ꓪꓴ-ꓢ ꓔꓯ ꓟꓲ ꓓꓳꓽ ꓖꓶ ꓠ ꓗꓹ ꓥ꓾ ꓠꓲꓽ ꓔꓯ ꓟꓲ ꓓꓳꓽ ꓕꓽ ꓖꓶ꓾ ꓠꓲꓽ ꓔꓯ ꓕꓽ ꓫꓱꓸ ꓖꓶ꓾ ꓠꓲꓽ ꓑꓯꓽ ꓗꓪ ꓕꓽ ꓔ꓿ ꓕꓱ ꓡꓱ ꓐꓯ ꓢꓲ ꓠꓬꓲ ꓗꓽ ꓬꓰ ꓥ ꓓꓴ꓿ ꓕꓲ ꓣꓳ ꓕꓲ ꓣꓳ ꓔꓯ ꓒꓬꓱꓽ ꓟꓬ ꓥ ꓠꓬꓲ ꓠꓲ ꓕꓲ ꓬꓰ ꓓꓴ ꓒꓬꓱꓽ ꓟꓬ ꓑꓲꓸ ꓔ ꓠꓬ ꓖꓳ ꓡꓱ ꓬꓰ ꓕꓯ ꓔꓳꓹ ꓢꓲ ꓠꓬꓲ ꓟꓸ ꓟꓲ ꓟꓸ ꓙ ꓖꓴ ꓗꓪ ꓗꓽ ꓔ ꓢꓲ ꓖꓳ ꓡꓱ ꓬꓰ ꓕꓯ ꓠꓲꓽ ꓒ ꓠꓲꓽ ꓟ ꓔꓲ ꓒ ꓙꓽ ꓥꓳꓽ ꓓ ꓢꓲ ꓗꓸ ꓓ ꓔꓯꓹ ꓔ ꓕꓲ ꓜꓴꓻ ꓟ ꓡꓰ ꓕꓲ-ꓟꓳ-ꓕꓲ-ꓪꓴ ꓔꓯ ꓙ ꓖꓴ ꓗꓪ ꓔꓲꓸ ꓢꓰꓼ ꓗꓷꓳ ꓕꓱ ꓡꓱ ꓐꓯ ꓫꓵ꓿ ꓟꓳꓽ ꓡ ꓕꓯ ꓢꓲ ꓖꓳ ꓡꓱ ꓗꓪ ꓛꓲ ꓬꓲ ꓪꓴ-ꓢ ꓟꓬꓱꓽ ꓗꓪ ꓖꓳ ꓡꓱ ꓢꓯꓼ ꓕꓵꓼ ꓐ ꓡ ꓟ ꓠꓬ ꓡꓯꓼ ꓫꓴ ꓒꓳ-ꓡꓳ ꓡꓰ ꓬꓲ ꓔꓯ ꓟꓸ ꓟꓲ ꓟꓸ ꓖꓶ ꓔ꓾ ꓡꓯꓼ ꓫꓴˍ ꓟꓲ ꓐꓱ ꓖꓶ ꓔ꓿ ꓙꓲ ꓠꓲꓹ ꓗꓪ ꓟꓲ ꓕꓶꓻ ꓡꓰ ꓬꓲ ꓬꓰ ꓡꓰ ꓙꓲ ꓠꓲꓹ ꓕꓶꓻ꓾ ꓬꓲ ꓮ ꓟ ꓡꓰ ꓙꓲ ꓠꓲꓹ ꓕꓶꓻ꓾ ꓕꓲ-ꓟꓳ-ꓕꓲ-ꓪꓴ ꓡꓰ ꓕꓶꓻ꓿ ꓖꓳ ꓡꓱ ꓗꓹ ꓟ ꓑꓶꓸ ꓓꓴ ꓪꓴ-ꓢ ꓔꓯ ꓬꓲ ꓖꓳ ꓡꓱ ꓣꓱꓽ ꓙ ꓐ ꓡ ꓥ꓿ ꓒꓳ-ꓡꓳ ꓥ ꓟꓲ ꓖꓳ ꓡꓱ ꓬꓰ ꓝꓲ ꓠꓲꓹ ꓫꓵˍ ꓙꓳ꓿ ꓣꓳ ꓟ ꓢꓴ ꓔꓯˍ ꓟꓲ ꓠꓬꓲꓸ ꓠꓬꓲ ꓣꓳ ꓔꓯˍ ꓟꓲ ꓖꓳ ꓡꓱ ꓒꓬꓱꓼ ꓡ ꓝꓲ ꓠꓲꓹ ꓫꓵˍ ꓫꓵ꓿ ꓝꓮꓲ ꓠꓬ 12 ꓝꓲꓸ ꓗꓪ ꓕꓱ ꓡꓱ ꓐꓯˍ ꓥ꓿ ꓥꓪ ꓕꓱ ꓡꓱ ꓐꓯˍ ꓟ ꓠꓬ ꓬꓳ-ꓠ ꓙꓵꓻ ꓠꓲꓹ ꓕꓶꓻ ꓡꓰ ꓠꓹ ꓟ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓟꓶ ꓠꓹ ꓟ ꓥ ꓡꓳ ꓠꓴ꓿ ꓕꓲ ꓬꓳ-ꓠ ꓐꓯ ꓕꓯ ꓣꓳ ꓮꓽ ꓙꓵ ꓢꓴ ꓔꓯ ꓐꓯ ꓕꓯ ꓙꓵꓻ ꓠꓲꓹ ꓕꓶꓻ ꓡꓰˍ ꓟ ꓕꓱ ꓟ ꓠꓬ ꓮꓽ ꓘꓶꓸ ꓣꓳ ꓚꓵˍ ꓫꓵ꓿ ꓠꓲꓽ ꓑꓯꓽ ꓗꓪ ꓣꓳ ꓟꓽ ꓔ ꓕꓶꓻ ꓡꓰ ꓠꓬ ꓟꓽ ꓙꓲˍ ꓟ ꓔꓯ ꓣꓳ ꓐꓱ ꓗꓴꓸ ꓡꓳ꓿ ꓪꓴ-ꓢ ꓔꓯ ꓫꓸ ꓟꓳˍ ꓟ ꓣꓳ ꓐꓯ ꓗꓴꓸ ꓡꓳ꓿ ꓪꓴ-ꓢ ꓡꓰ ꓡꓯꓼ ꓙꓱ ꓔ ꓟ ꓟꓲꓽ ꓐꓬꓱꓽ ꓘꓶꓽ ꓗꓪˍ ꓟꓲ ꓣꓳ ꓬꓰ ꓐ ꓡꓳ꓿ ꓦ ꓡꓯꓼ ꓫꓴˍ ꓟꓲ ꓣꓳ ꓟꓶ ꓡꓰꓳ꓿ ꓶꓼ ꓓꓳ ꓫꓱꓹ ꓓꓳ ꓟꓲꓽ ꓗꓪˍ ꓟꓲ ꓣꓳ ꓬꓰ ꓐ ꓡꓳ꓿ ꓕꓱ ꓡꓱ ꓒꓬꓱꓼ ꓡ ꓠꓹ ꓟ ꓕꓶꓻ ꓡꓰ ꓠꓹ ꓟ ꓙꓵꓻ ꓠꓲꓹˍ ꓟꓲ ꓕꓶꓻ ꓡꓰ ꓠꓹ ꓟ ꓢꓯꓼ ꓖꓶ ꓡꓯꓽ ꓘꓳˍ ꓥ ꓙꓳ꓿ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓠ ꓗꓹ ꓫꓵ꓿ ꓙꓵꓻ ꓠꓲꓹ ꓙꓳ ꓢꓴ ꓗꓪ ꓐꓰ ꓙꓵꓻ ꓠꓲꓹ ꓐꓱ ꓖꓶ ꓡ ꓠꓬ ꓙꓵꓻ ꓠꓲꓹ ꓢꓯꓼ ꓙꓳ ꓡ ꓫꓵ꓿ ꓬꓳ ꓦ ꓡꓱ ꓢꓴ ꓐꓴ ꓠꓬ ꓙꓵꓻ ꓠꓲꓹ ꓢꓯꓼ ꓖꓶ ꓡꓯꓽ ꓘꓳ ꓠ ꓗꓹ꓾ ꓙꓵꓻ ꓠꓲꓹ ꓗꓪ ꓕꓶꓻ ꓡꓰ ꓠꓹ ꓟ ꓟꓸ ꓖꓶ ꓑꓱꓺ ꓖꓶ ꓡꓯꓽ ꓘꓳ ꓠ ꓗꓹ꓾ ꓦ ꓡꓯꓼ ꓫꓴˍ ꓟꓲ ꓐꓱ ꓖꓶ ꓡꓯꓽ ꓘꓳ ꓠ ꓗꓹ ꓥ ꓕꓱ ꓡꓱ ꓐꓯˍ ꓟ ꓥꓳ꓿ 13 ꓝꓲꓸ ꓗꓪ ꓠꓬ ꓕꓱ ꓡꓱ ꓐꓯˍ ꓥ꓿ ꓬꓲꓼ ꓤ ꓠꓬꓲ ꓤ ꓐꓴ ꓥꓪ ꓠꓬ ꓠꓱꓸ ꓐꓯꓼ ꓐꓶꓽ ꓞꓳ ꓐꓴ ꓗꓳ ꓡꓳ ꓗꓪ ꓢꓲ ꓤ ꓬꓰ-ꓢꓴ ꓘꓶꓸ ꓟꓶ ꓡꓰ ꓠꓹ ꓟ ꓐꓰ ꓠꓴ ꓪꓽ ꓗꓳ ꓡꓳ ꓗꓪˍ ꓟꓲ ꓢꓲ ꓤ ꓬꓰ-ꓢꓴ ꓘꓶꓸ ꓟꓶ ꓡꓰ ꓠꓹ ꓟ ꓥꓪ ꓠꓬꓲ ꓠꓴ ꓪꓽ ꓔꓯ ꓡ ꓠꓹ ꓟ ꓚꓳꓹ ꓬꓲ ꓮꓽ ꓟꓬꓹ ꓧꓪꓸ ꓓꓶꓽ ꓗꓷꓳ꓿ ꓖꓳ ꓡꓱ ꓥ ꓟꓲ ꓮ ꓟꓶ ꓗꓪ ꓛꓲ ꓗꓽ ꓔ ꓓꓴ ꓙꓳˍ ꓠꓬꓲ ꓠꓴ ꓪꓽ ꓔꓯ ꓢꓷꓸ ꓡꓰ ꓝꓲ ꓠꓲꓹ ꓫꓵˍ ꓡꓳ꓿ ꓐꓶꓽ ꓞꓳ ꓐꓴ ꓗꓳ ꓡꓳ ꓗꓪ ꓡꓰ ꓟꓸ ꓔꓬ ꓓꓴ ꓒꓳ-ꓡꓳ ꓠꓬ ꓚꓵ ꓚꓵ ꓐꓯ ꓕꓯ ꓬꓲ ꓠꓬ ꓐꓶꓽ ꓞꓳ ꓐꓱ ꓶ ꓝꓲ ꓓꓴ ꓬꓰ ꓠꓹ ꓟ ꓘꓴꓻ ꓔ ꓫꓵꓽ ꓥꓳ ꓥ꓿ ꓮ ꓕꓯ ꓐꓶꓽ ꓞꓳ ꓗꓪ ꓡꓰ ꓕꓱ ꓡꓱ ꓟꓸ ꓔꓬ ꓫꓵꓽ ꓖꓳ ꓡꓱˍ ꓟꓲ ꓐꓶꓽ ꓞꓳ ꓗꓪ ꓡꓰ ꓟꓽ ꓥ ꓓꓴ ꓠꓱꓸ ꓐꓯꓼ ꓢꓴ ꓔꓯˍ ꓟꓲ ꓬꓲ ꓘꓶꓸ ꓖꓶ ꓠꓲꓹ ꓫꓵˍ ꓟꓸ ꓖꓶ ꓠꓲꓹ ꓫꓵˍ ꓠꓴ ꓪꓽ ꓗꓳ ꓡꓳ ꓗꓪˍ ꓟꓲ ꓟꓸ ꓖꓶ ꓠꓲꓹ ꓫꓵˍ ꓠꓴ ꓪꓽ ꓗꓳ ꓡꓳ ꓗꓪˍ ꓟꓲ ꓢꓲ ꓤ ꓬꓰ-ꓢꓴ ꓙꓳ ꓡ ꓝꓲ ꓠꓲꓹ ꓫꓵˍ ꓥ ꓐꓯ ꓫꓵꓽ ꓥ꓿ ꓢꓲ ꓤ ꓐꓯˍ ꓟ ꓕꓱ ꓕꓲ ꓘꓶꓽ ꓠꓬ ꓦ ꓡꓱ ꓢꓴ ꓕꓲ ꓕꓲ ꓟ ꓕꓯꓽ ꓢꓲ ꓓꓯ ꓡꓳ ꓫꓵꓽ ꓔꓯ ꓐꓯˍ ꓥ ꓥ꓿ ꓢꓲ ꓤ ꓕꓲ ꓣꓳ ꓒꓬꓱꓼ ꓡ ꓕꓯ ꓟꓸ ꓒ ꓕꓲ ꓡꓬꓸ ꓒꓬꓱꓼ ꓡ ꓟ ꓔꓯ ꓐꓯˍ ꓫꓵꓽ꓿ ꓦ ꓡꓯꓼ ꓫꓴ ꓙꓳ ꓢꓴ ꓶꓼ ꓓꓳ ꓫꓱꓹ ꓓꓳ ꓟꓸ ꓐ ꓡ ꓢꓴ ꓙꓵꓻ ꓠꓲꓹ ꓕꓶꓻ ꓢꓴ ꓖꓳ ꓟ ꓡꓰ ꓐꓰ ꓒꓬꓱꓼ ꓡ ꓕꓯ ꓢꓲ ꓤ ꓕꓱ ꓡꓱ ꓐꓯˍ ꓫꓵꓽ꓿ ꓮ ꓕꓯ ꓣꓳ ꓦ ꓡꓱ ꓢꓴ ꓐꓴ ꓢꓲ ꓤ ꓟꓽ ꓒꓬꓱꓼ ꓡ ꓔ ꓑꓳꓸ ꓠꓬ ꓟꓽ ꓕꓶꓻ ꓡꓰ꓿ ꓢꓲ ꓤ ꓒꓬꓱꓼ ꓡ ꓕꓯ ꓠꓬ ꓕꓶꓻ ꓡꓰˍ ꓫꓵꓽ꓿ ꓢꓲ ꓤ ꓒꓬꓱꓼ ꓡ ꓠꓹ ꓟ ꓘꓶꓸ ꓖꓶ ꓠꓲꓹ ꓫꓵˍ ꓓꓴ ꓟꓸ ꓖꓶ ꓠꓲꓹ ꓫꓵˍ ꓓꓴ ꓢꓲ ꓒꓽ ꓬꓰ-ꓢꓴ ꓡꓰ ꓣꓳ ꓔꓯ ꓝꓲ ꓔ ꓟ ꓟꓲ ꓞꓳ ꓫꓵꓽ ꓞꓳ ꓙꓰꓽ ꓐꓴ ꓔꓯ ꓙꓰ ꓖꓳ ꓓꓱ ꓔꓲꓹ ꓖꓶ ꓟꓸ ꓟꓲ ꓟꓸ ꓖꓶ ꓒꓵꓽ ꓛꓳ ꓗꓴꓸ ꓠꓹ ꓟ ꓟꓸ ꓖꓶ ꓢꓲ ꓤ ꓒꓬꓱꓼ ꓡ ꓝꓲ ꓕꓱ ꓡꓱ ꓐꓯ ꓔ ꓫꓵꓽ꓿ ꓖꓳ ꓡꓱ ꓠꓬꓲ ꓠꓬꓲꓸ ꓠꓬꓲ ꓣꓳ ꓪꓴ-ꓢ ꓔꓯ ꓫꓸ ꓟꓳ ꓐꓳ ꓟꓴ ꓗꓴꓸ ꓟ ꓪꓴ-ꓢ ꓡꓰ ꓡꓯꓼ ꓙꓰ ꓔ ꓟ ꓟꓲꓽ ꓐꓬꓱꓽ ꓘꓶꓽ ꓬꓰ ꓐ ꓡ ꓟ ꓝꓲ ꓓꓴ ꓐꓴˍ ꓡꓰ ꓐꓰ ꓝꓲ ꓔ ꓟ ꓟꓲꓽ ꓗꓪ ꓣꓱꓽ ꓐ ꓡ ꓟ ꓘꓴ ꓔ ꓟ ꓡꓰ ꓐꓰ ꓘꓴ ꓔ ꓟ ꓟꓲꓽ ꓐꓬꓱꓽ ꓘꓶꓽ ꓗꓪ ꓣꓱꓽ ꓐ ꓡ ꓟ ꓚꓳ ꓑꓸ ꓡꓰ ꓐꓰ ꓢꓲ ꓒꓽ ꓔꓯ ꓕꓲ ꓠꓲꓹ ꓟ ꓡꓱꓸꓼ ꓔꓲ ꓗꓳꓸ ꓓꓵ ꓡꓱꓸꓼ ꓔꓲ ꓖꓶ ꓡꓯꓼ ꓙꓰ ꓐ ꓡ ꓟ ꓕꓱ ꓟ ꓠꓬ ꓢꓲ ꓤ ꓒꓬꓱꓼ ꓡ ꓕꓯ ꓢꓲ ꓡꓲ ꓥ꓿ ꓣꓳ ꓕꓲ ꓣꓳ ꓡꓰ ꓕꓲ ꓣꓳ ꓢꓲ ꓤ ꓒꓬꓱꓼ ꓡ ꓝꓲ꓿ ꓢꓲ ꓤ ꓐꓯˍ ꓟ ꓠꓬ ꓬꓰ-ꓢꓴ ꓔꓯ ꓛꓳ ꓢꓴ ꓔꓯ ꓐꓯ ꓔꓬ ꓫꓵꓽ ꓥ ꓥ꓿ ꓬꓰ-ꓢꓴ ꓗꓸ ꓠꓯꓸ ꓛꓳ ꓢꓴ꓾ ꓬꓰ-ꓢꓴ ꓬꓰˍ ꓟ ꓡꓰ ꓐꓰ ꓬꓰ ꓢꓴ꓾ ꓬꓰ-ꓢꓴ ꓐꓯˍ ꓟ ꓔꓯ ꓠꓻ ꓡꓳꓹ ꓢꓴ꓾ ꓖꓳ ꓟ ꓔꓯ ꓢꓲ ꓤ ꓕꓱ ꓡꓱ ꓐꓯ ꓫꓵꓽ ꓥ ꓥ꓿ ꓖꓳ ꓡꓱ ꓫꓵꓽ ꓒꓬꓱꓼ ꓡ ꓗ ꓛꓲ ꓒꓳ-ꓡꓳ ꓠꓬ ꓣꓳ ꓟ ꓔꓯˍ ꓟꓲ ꓖꓳ ꓡꓱ ꓟꓸ ꓖꓶ ꓠꓲꓹ ꓫꓵˍ ꓓꓴ꓿ ꓝꓮꓲ ꓠꓬ ꓡꓲ ꓫꓵꓽ ꓕꓲ ꓫꓵꓽ ꓗꓪ ꓶꓼ ꓓꓳ ꓫꓱꓹ ꓓꓳ ꓟꓬꓱꓽ ꓗꓪ ꓬꓰ ꓢꓴ ꓦ ꓡꓱ ꓐꓳˍ ꓟ ꓪꓴ-ꓢ ꓟꓬꓱꓽ ꓬꓰ ꓢꓴ ꓠꓬ ꓐꓵ ꓞꓹ ꓢꓴ ꓥ ꓓꓴ꓿ ꓶꓻ ꓡꓯꓼ ꓐꓵ ꓢꓴ꓿ ꓮꓸ ꓫꓵ ꓶꓻ ꓡꓯꓼ ꓥ ꓐꓯ ꓕꓯ ꓶꓼ ꓓꓳ ꓫꓱꓹ ꓓꓳ ꓟꓸ ꓖꓶ ꓠꓹ ꓟ ꓐꓵ ꓢꓴ ꓥ ꓕꓱ ꓡꓱ ꓐꓯˍ ꓫꓵꓽ꓿ 14 ꓝꓲꓸ ꓗꓪ ꓕꓱ ꓡꓱ ꓐꓯˍ ꓥ꓿ ꓮ ꓡꓲ ꓐꓯ ꓠꓬ ꓥꓪ ꓠꓽ ꓦꓲ-ꓡꓲ-ꓡ ꓞꓳ ꓔꓯ ꓥ ꓟꓲ꓾ ꓐꓶꓽ ꓒ ꓔꓯ ꓥ ꓟꓲ꓾ ꓙꓽ ꓙꓲ ꓢꓴ ꓔꓯ ꓥ ꓟꓲ꓾ ꓞꓳ ꓙꓲꓽ ꓔꓯ ꓥ ꓟꓲ ꓶꓻ ꓡꓯꓼ ꓐꓵ ꓞꓹ ꓢꓴ ꓥ ꓡꓳ꓿ ꓮꓽ ꓙꓵ ꓢꓴ ꓔꓯ ꓶꓻ ꓡꓯꓼ ꓐꓵ ꓞꓹ ꓥ ꓐꓯ꓾ ꓦꓲ-ꓡꓲ-ꓡ ꓞꓳ ꓐꓯ ꓕꓯ ꓬꓴ-ꓔ ꓡ ꓞꓳ ꓟꓽ ꓥ ꓟ ꓔꓯ ꓐꓯˍ ꓥ꓿ ꓐꓶꓽ ꓒ ꓔꓯˍ ꓟꓲ꓾ ꓦꓲ-ꓡꓲ-ꓡ ꓞꓳ ꓔꓯˍ ꓟꓲ꓾ ꓙꓽ ꓜꓲꓼ ꓢꓴ ꓔꓯˍ ꓟꓲ꓾ ꓞꓳ ꓙꓲꓽ ꓔꓯˍ ꓟꓲ꓾ ꓢꓷꓸ ꓢꓴ ꓔꓯˍ ꓟꓲ꓾ ꓟꓽ ꓢꓷꓸ ꓢꓴ ꓔꓯˍ ꓟꓲ ꓶꓻ ꓡꓯꓼ ꓐꓵ ꓞꓹ ꓥ ꓓꓴ꓿ ꓒꓴ ꓐꓵ ꓞꓹ ꓫꓵꓽ ꓟꓽ ꓥ ꓥ꓿ ꓪꓴ-ꓢ ꓟꓬꓱꓽ ꓬꓰ ꓠꓹ ꓟ꓾ ꓪꓴ-ꓢ ꓐꓯ ꓘꓶ ꓟꓸ ꓖꓶ ꓠꓹ ꓟ꓾ ꓦ ꓡꓯꓼ ꓫꓴ ꓐꓱ ꓖꓶ ꓠꓹ ꓟ ꓐꓵ ꓞꓹ ꓥ ꓕꓱ ꓡꓱ ꓐꓯ ꓫꓵꓽ꓿ ꓠꓬꓲꓸ ꓠꓬꓲ ꓣꓳꓽ ꓟꓲ ꓖꓳ ꓡꓱ ꓐꓵ ꓞꓹ ꓢꓴˍ ꓡꓰ ꓥꓳ꓿ ꓬꓰ-ꓢꓴ ꓠꓬ ꓟꓲ ꓠꓯ ꓗꓪ ꓡꓻ ꓢꓲ ꓣꓳ ꓔꓯ ꓢꓯꓼ ꓟꓬ ꓖꓶ ꓡꓳ꓿ ꓣꓳ ꓐꓱ ꓶ ꓡꓯꓼ ꓐꓳ ꓔꓶꓸ ꓓꓴ ꓪ ꓫꓵꓻ ꓙ ꓗꓷꓳ꓿ ꓟꓲ ꓐꓱ ꓘꓶꓻ ꓟꓲ ꓣꓳ ꓔꓯ ꓡꓯꓼ ꓙꓱ ꓡꓳ꓿ ꓬꓲ ꓠꓬ ꓣꓳ ꓢꓲ ꓒꓽ ꓥꓳ꓿ ꓣꓳ ꓠꓬ ꓬꓲ ꓔꓯ ꓣꓱꓽ ꓙ ꓢꓴ ꓥꓳ꓿ ꓣꓳ ꓬꓲ ꓔꓯ ꓣꓱꓽ ꓙ ꓢꓴ ꓥꓳ ꓐꓯ ꓠꓬ ꓶꓻ ꓡꓯꓼ ꓐꓵ ꓞꓹ ꓙꓳ꓿ ꓬꓲ ꓔꓯ ꓣꓱꓽ ꓙ ꓠꓹ ꓟ ꓶꓻ ꓡꓯꓼ ꓐꓵ ꓞꓹ ꓫꓵꓽ꓿ ꓶꓻ ꓡꓯꓼ ꓐꓵ ꓞꓹ ꓔꓯ ꓶꓻ ꓡꓯꓼ ꓕꓱ ꓟ ꓟꓽ ꓖꓴ ꓡꓰ ꓔ ꓑꓳꓸ ꓠꓬ ꓟꓽ ꓫꓬꓼ ꓡꓰ ꓥ꓿ ꓫꓬꓼ ꓡꓰ ꓗꓪ ꓛꓲ ꓠ ꓗꓹ ꓫꓵꓽ꓿ ꓶꓻ ꓡꓯꓼ ꓠꓬ ꓟꓽ ꓝꓱꓹ ꓖꓶ ꓔ ꓑꓳꓸ ꓠꓬ꓾ ꓟꓽ ꓝꓱꓹ ꓖꓴ ꓡꓰ ꓔ ꓑꓳꓸ ꓠꓬ ꓶꓻ ꓡꓯꓼ ꓖꓴ ꓟ ꓟꓽ ꓫꓬꓼ ꓡꓰ ꓫꓵꓽ꓿ ꓮ ꓠꓬꓲꓸ ꓠꓬꓲ ꓣꓳ ꓐꓵ ꓞꓹ ꓟ ꓝꓲ ꓓꓴ ꓒꓳ-ꓡꓳ ꓐꓯˍ ꓟ ꓠꓬ ꓶꓼ ꓓꓳ ꓫꓱꓹ ꓓꓳ ꓚ ꓠꓹ ꓟ ꓦꓲ-ꓡꓲ-ꓡ ꓞꓳ ꓔꓯˍ ꓟꓲ꓾ ꓐꓶꓽ ꓒ ꓔꓯˍ ꓟꓲ꓾ ꓙꓽ ꓜꓲꓼ ꓢꓴ ꓔꓯˍ ꓟꓲ꓾ ꓟꓽ ꓙꓽ ꓜꓲꓼ ꓢꓴ ꓔꓯˍ ꓟꓲ ꓐꓵ ꓞꓹ ꓥ ꓓꓴ꓿ ꓮꓽ ꓟ ꓔꓯˍ ꓟꓲ ꓟꓸ ꓖꓶ ꓠꓹ ꓟ ꓐꓵ ꓞꓹ ꓥ ꓐꓯˍ ꓟ ꓕꓱ ꓟ ꓥꓳ꓿ ꓠꓬꓲꓸ ꓠꓬꓲ ꓣꓳˍ ꓟꓲ ꓐꓵ ꓞꓹ ꓢꓴ ꓥꓳ꓿ ꓖꓳ ꓡꓱ ꓠꓬꓲ ꓶꓼ ꓓꓳ ꓫꓱꓹ ꓓꓳ ꓟꓬꓱꓽ ꓕꓱ ꓟ ꓠꓬ ꓟꓽ ꓬꓰ ꓟꓽ ꓓ ꓢꓴ ꓔꓯ ꓟꓽ ꓟꓸ ꓖꓶ ꓟꓽ ꓓ ꓕꓱ ꓡꓱ ꓗꓹ ꓫꓵꓽ ꓥ ꓥ꓿ ꓖꓳ ꓑꓶꓸ ꓓꓴ 16 ꓝꓲ ꓗꓪ ꓐꓯ ꓕꓯ ꓶꓼ ꓓꓳ ꓫꓱꓹ ꓓꓳ ꓑꓶꓸ ꓓꓴ ꓥꓪ ꓟꓽ ꓫꓸ ꓔꓳ ꓓꓴ꓿ ꓫꓸ ꓔꓳ ꓕꓯ ꓠꓬ ꓟꓸ ꓖꓶ ꓟꓽ ꓑꓶꓸ ꓥ꓿ ꓢꓲ ꓟꓲꓽ ꓙꓬ ꓗꓪ ꓙꓰ ꓡꓰ ꓠꓬꓲ ꓕꓲ ꓐꓱ ꓠꓬ ꓥꓪ ꓠꓬ ꓦ ꓡꓱ ꓢꓴ ꓥꓳ ꓐꓯˍ ꓟ ꓡꓰ ꓐꓯ ꓟꓽ ꓑꓶꓸ ꓢꓴ ꓙꓳ꓿ ꓜꓽ ꓜꓽ ꓖꓴ ꓗꓪ ꓖꓰ ꓕꓯ ꓪꓽ ꓘꓴ ꓢꓲ ꓜꓽ ꓜꓽ ꓟꓽ ꓑꓶꓸ ꓢꓴ ꓡꓰ ꓙꓳ꓿ ꓢꓴ ꓔꓯ ꓙꓳ ꓢꓴ ꓔꓯ ꓫꓸ ꓔꓳ ꓕꓱ ꓡꓱ ꓗꓹ ꓥ ꓥ꓿ ꓒꓳ-ꓡꓳ ꓐꓯˍ ꓟ ꓠꓬ ꓟꓽ ꓫꓸ ꓔꓳ ꓓꓴ꓿ ꓠꓬ ꓮꓽ ꓘꓶꓸ ꓠꓲꓹ ꓡꓱˍ ꓥ ꓓꓴ꓿ ꓟꓸ ꓖꓶ ꓠꓹ ꓟ ꓶꓻ ꓡꓯꓼ ꓐꓵ ꓞꓹ ꓟ ꓑꓶꓸ ꓓꓴ ꓶꓻ ꓡꓯꓼ ꓕꓱ ꓟ ꓫꓬꓼ ꓡꓰ ꓠꓹ ꓟ ꓐꓱ ꓶ ꓟꓽ ꓫꓸ ꓔꓳ ꓮꓽ ꓘꓶꓸ ꓠꓲꓹ ꓡꓱˍ ꓥ꓿ ꓕꓱ ꓡꓱ ꓐꓯ ꓣꓳˍ ꓟꓲ ꓠꓲꓹ ꓡꓱ ꓠ ꓗꓹ ꓥ꓿ ꓮ ꓡꓲ ꓐꓯ ꓠꓬ ꓶꓼ ꓓꓳ ꓫꓱꓹ ꓓꓳ ꓔꓯ ꓙꓲ-ꓢꓴ ꓥ ꓕ ꓑꓳꓸ ꓢꓯꓼ ꓟꓬ ꓝꓸ ꓟꓶ ꓓꓴ ꓪꓴ-ꓢ ꓬꓲ ꓪꓽ ꓠꓬꓲˍ ꓟ ꓥ ꓡꓳ꓿ ꓶꓼ ꓓꓳ ꓫꓱꓹ ꓓꓳ ꓕꓯ ꓟ ꓠꓬ ꓪꓴ-ꓢ ꓬꓲ ꓪꓽ ꓠꓬꓲˍ ꓟ ꓥ ꓡꓳ ꓐꓯ ꓫꓵ꓿ ꓙꓲ-ꓢꓴ ꓥ ꓕ ꓑꓳꓸ ꓐꓱ ꓶ ꓪꓽ ꓠꓬꓲˍ ꓟ ꓥ ꓐꓯ ꓫꓵ꓿ ꓟꓽ ꓙꓲ-ꓢꓴ ꓐꓱ ꓶ ꓠꓬ ꓫꓬꓼ ꓟꓲ ꓟꓽ ꓒꓬꓱꓼ ꓡ꓿ ꓙꓲ-ꓢꓴ ꓐꓱ ꓶ ꓥꓳ ꓐꓯ ꓠꓬ ꓙꓲ-ꓢꓴ ꓘꓳ ꓣꓴ ꓗꓷ ꓕꓯ ꓜꓶꓻ ꓕꓱ ꓟ ꓔꓯ ꓬꓲ ꓫꓵꓼ ꓕꓲ ꓫꓵꓼ ꓑꓶꓸ ꓡꓰ ꓝꓲˍ ꓫꓵ꓿ ꓡ ꓞꓳ ꓬꓲ ꓫꓵꓼ ꓕꓲ ꓣꓳ ꓒꓬꓱꓼ ꓡ ꓝꓲˍ ꓫꓵ꓿ ꓠꓲꓹ ꓟ ꓬꓲ ꓫꓵꓼ ꓕꓲ ꓫꓵꓼ ꓒꓬꓱꓼ ꓡ ꓝꓲˍ ꓫꓵ꓿ ꓞꓳ ꓙꓳˍ ꓟ ꓗꓪˍ ꓟꓲ ꓬꓲ ꓫꓵꓼ ꓕꓲ ꓫꓵꓼ ꓒꓬꓱꓼ ꓡ ꓝꓲˍ ꓫꓵ꓿ ꓣꓳ ꓠꓯꓸꓼ ꓗꓪ ꓙꓳˍ ꓟ ꓪꓴ-ꓢ ꓟꓽ ꓠꓲꓹ ꓒꓴˍ ꓟ ꓮꓽ ꓙꓵ ꓔꓯ ꓡꓳ ꓗꓷ ꓐ ꓡ ꓟ ꓬꓲ ꓫꓱꓹ ꓣꓳ ꓠꓯꓸꓼ ꓗꓪ ꓪꓴ-ꓢ ꓡꓰ ꓫꓬꓹ ꓔꓶ ꓖꓶ ꓡ ꓫꓵ꓿ ꓕꓱ ꓟ ꓠꓬ ꓪꓴ-ꓢ ꓬꓲ ꓪꓽ ꓠꓬꓲˍ ꓟ ꓐꓯˍ ꓫꓵ꓿ ꓓꓳ-ꓠ-ꓟꓲ ꓕꓱ ꓡꓱ ꓐꓯ ꓫꓵ ꓥ ꓥ ꓡꓳ ꓐꓶꓽ ꓢꓶ ꓐꓶꓽ ꓡ ꓟ ꓢꓯꓼ ꓪ ꓟꓽ ꓙꓲˍ ꓟ ꓔꓯ ꓐꓶꓽ ꓧꓶꓽ ꓡꓰ ꓝꓲ ꓢꓲ ꓠꓬꓲ ꓙꓲˍ ꓟ ꓔꓯ ꓫꓬꓹ ꓦꓵ ꓐ ꓡ ꓟ ꓢꓯꓼ ꓟꓬ ꓝꓸ ꓟ ꓢꓯꓼ ꓟꓬ ꓝꓸ ꓟ ꓕꓲ ꓒꓳꓹ ꓗꓪ ꓦ ꓕꓲ ꓒꓳꓹ ꓗꓪ ꓬꓲ ꓫꓵꓼ ꓒꓬꓱꓼ ꓡ ꓝꓸ ꓟ ꓢꓯꓼ ꓟꓬ ꓬꓲ ꓫꓵꓼ ꓔꓯ ꓘꓳ ꓣꓴ ꓟꓶ ꓝꓸ ꓟ ꓪꓽ ꓠꓬꓲˍ ꓟ ꓙꓳˍ ꓟ ꓠꓬ ꓶꓼ ꓓꓳ ꓫꓱꓹ ꓓꓳ ꓕꓱ ꓟ ꓥꓳ꓿ ꓙꓲ-ꓢꓴ ꓐꓱ ꓶ ꓠꓬ ꓖꓳ ꓡꓱ ꓗꓹ ꓥꓳ ꓕꓱ ꓡꓱ ꓐꓯ ꓫꓵ ꓥꓳ ꓥ꓿ ꓖꓳ ꓕꓯ ꓬꓲ ꓪꓴꓸ ꓠꓬ ꓬꓴ-ꓔ ꓡ ꓞꓳ ꓐꓱ ꓶ ꓗꓸ ꓠꓯꓸ ꓠꓬ ꓐꓶꓽ ꓞꓳ ꓐꓱ ꓶ ꓥ ꓓꓳ꓿ ꓖꓳ ꓡꓱ ꓠꓬꓲ ꓬꓴ-ꓔ ꓡ ꓞꓳ ꓥ ꓟꓲ ꓬꓰ-ꓢꓴ ꓔꓯ ꓙꓲ ꓠ ꓗꓹ꓾ ꓶꓼ ꓓꓳ ꓫꓱꓹ ꓓꓳ ꓕꓱ ꓟ ꓔꓯ ꓙꓲ ꓠ ꓗꓹ꓾ ꓠꓬꓲꓸ ꓠꓬꓲ ꓐꓶꓽ ꓞꓳ ꓣꓳ ꓥ ꓟꓲ ꓶꓼ ꓓꓳ ꓫꓱꓹ ꓓꓳ ꓕꓱ ꓟ ꓔꓯ ꓙꓲ ꓠ ꓗꓹ꓿ ꓖꓳ ꓡꓱ ꓢꓲ ꓠꓬꓲ ꓪꓴ-ꓢ ꓬꓲ ꓢꓯꓼ ꓟꓬ ꓝꓸ ꓟ ꓣꓱꓽ ꓛꓰ ꓶꓼ ꓓꓳ ꓫꓱꓹ ꓓꓳ ꓕꓱ ꓟ ꓔꓯ ꓣꓳ ꓙꓲ-ꓢꓴ ꓘꓳ ꓣꓴ ꓟꓶ ꓡꓰ ꓕꓯ ꓙꓲ-ꓢꓴ ꓘꓳ ꓣꓴ ꓟꓶ ꓢꓴ ꓠꓬ ꓕꓶꓻ ꓡꓰ ꓠ ꓗꓹ꓾ ꓕꓶꓻ ꓡꓰ ꓢꓴ ꓕꓲ ꓣꓳ ꓠꓬ ꓙꓲ-ꓢꓴ ꓔꓯ ꓣꓱꓽ ꓙ ꓠ ꓗꓹ꓾ ꓣꓱꓽ ꓙ ꓢꓴ ꓕꓲ ꓣꓳ ꓠꓬ ꓶꓼ ꓓꓳ ꓫꓱꓹ ꓓꓳ ꓟꓬꓱꓽ ꓗꓪ ꓦ ꓡꓱ ꓫꓴ ꓖꓳ ꓟ ꓙꓳ ꓢꓲ ꓠꓬꓲ ꓣꓱꓽ ꓙ ꓠ ꓗꓹ ꓥ꓿ ꓕꓱ ꓡꓱ ꓐꓯˍ ꓟ ꓥ ꓡꓳ ꓥ꓿ 17 ꓝꓲꓸ ꓗꓪ ꓕꓱ ꓡꓱ ꓐꓯˍ ꓥ꓿ ꓮ ꓡꓲ ꓐꓯ ꓠꓬ ꓶꓼ ꓓꓳ ꓫꓱꓹ ꓓꓳ ꓕꓱ ꓟ ꓗꓪ ꓐꓰ ꓪꓴ-ꓢ ꓬꓲ ꓙꓲ ꓫꓬ ꓟ ꓟꓳꓸ ꓖꓶ ꓔ ꓡꓳ ꓓꓴ꓿ ꓙꓲ ꓫꓬ ꓟ ꓕꓱ ꓟ ꓠꓬ ꓬꓲ ꓪꓴꓸ ꓗꓪ ꓐꓰ ꓡꓳꓹ ꓬꓰ ꓗꓪ ꓛꓲ ꓙꓲ ꓠꓲꓹ ꓗꓪ ꓐꓰ ꓡꓲ ꓥ ꓡꓳ꓿ ꓕꓱ ꓟ ꓠꓬ ꓕꓳ ꓶ ꓗꓪ ꓙꓲ-ꓢꓴ ꓠꓽ ꓙꓲ ꓠꓲꓹ ꓗꓪ ꓐꓰ ꓢꓯꓸ ꓔꓬ ꓟꓶ ꓥꓳ ꓐꓰ ꓐꓳ ꓔ ꓟ ꓐꓰ ꓕꓲ ꓡꓬ ꓥ ꓡꓳ꓿ ꓶꓼ ꓓꓳ ꓫꓱꓹ ꓓꓳ ꓕꓱ ꓟ ꓠꓬ ꓪꓴ-ꓢ ꓬꓲ ꓙꓲ ꓫꓬ ꓟ ꓟꓳꓸ ꓖꓶ ꓓꓳ ꓡ ꓓꓴ꓿ ꓮ ꓕꓯ ꓙꓲ ꓫꓬ ꓟ ꓕꓱ ꓟ ꓠꓬ ꓬꓲ ꓪꓴꓸˍ ꓟꓲ ꓙꓲ ꓠꓲꓹ ꓡꓳꓹ ꓬꓰ ꓗꓪ ꓛꓲˍ ꓟꓲ ꓙꓲ ꓠꓲꓹ ꓥ ꓕꓱ ꓡꓱ ꓐꓯ ꓔ ꓥ꓿ ꓧꓹ ꓗꓷ ꓕꓳ ꓶ ꓗꓪ ꓥ ꓟꓲ ꓕꓱ ꓕꓲ ꓘꓶꓽ ꓟ ꓐꓳ ꓔ꓿ ꓮ ꓕꓯ ꓟꓸ ꓟꓲ ꓕꓱ ꓟ ꓟ-ꓔꓲ ꓡꓳ-ꓔ ꓟꓲ ꓕꓱ ꓟ ꓧꓪ ꓟꓳ ꓕꓯ ꓬꓲ ꓔꓯ ꓡ ꓞꓳ ꓬꓲ ꓫꓵꓼ ꓕꓲ ꓣꓳ ꓒꓬꓱꓼ ꓡ ꓝꓲˍ ꓥ ꓥ꓿ ꓟ-ꓔꓲ ꓡꓳ-ꓔ ꓔꓯ ꓡꓳꓸ ꓠꓬꓲ ꓕꓯ ꓬꓲ ꓠꓬ ꓗ-ꓕꓳ-ꓡꓲ ꓒ ꓕꓲ ꓪꓽ ꓥ ꓥ꓿ ꓬꓲ ꓪꓴꓸ ꓕꓯ ꓠꓬ ꓮ ꓕꓯ 1500 ꓖ ꓡꓯꓼ ꓖ ꓙꓲ ꓗꓪ ꓬꓲ ꓠꓬ ꓙ-ꓟꓶ-ꓠꓲ ꓟꓵꓽ ꓗꓪ ꓔꓬ ꓢꓲ ꓠꓬꓲ ꓗ-ꓕꓳ-ꓡꓲ ꓗꓪ ꓟ ꓒꓵꓽ ꓕꓱ ꓡꓱ ꓐꓯ ꓕꓯ ꓠꓬ ꓔꓲ ꓒ ꓕꓲ ꓣꓳ ꓥ ꓥ꓿ ꓔꓲ ꓒ ꓐꓴ ꓗ-ꓕꓳ-ꓡꓲ ꓔꓲ ꓒ ꓐꓴ ꓪꓽ ꓟꓸ ꓒ ꓓꓽ ꓟ ꓓꓶ ꓕꓲ ꓐꓴ ꓥꓳ ꓐꓯ ꓠꓬ ꓖꓳ ꓕꓯ ꓟ ꓦꓬꓼ ꓠꓬꓲ ꓗꓪ ꓐꓯ ꓠꓬ ꓡ ꓟ ꓙꓳˍ ꓡꓰ ꓐꓰ ꓬꓲ ꓪꓽ ꓓꓻ ꓬꓲ ꓪꓽ ꓞꓳ ꓑꓸ ꓙ ꓡꓰ ꓕꓲ ꓟꓵꓽ ꓗꓪ ꓡꓰ ꓦꓲ ꓫꓬꓼ ꓢꓲ ꓠꓬꓲ ꓞꓳ ꓑꓸ ꓙ ꓐꓴˍ ꓡꓰ ꓔꓬ ꓫꓵꓽ ꓥ ꓥ꓿ ꓬꓲ ꓖꓶ ꓖꓳ ꓗꓪ ꓔꓬ ꓫꓵꓽ ꓕꓲ ꓣꓳ ꓥ ꓫꓵꓽ ꓦꓲ ꓢꓲ ꓟ ꓟꓲ ꓟꓽ ꓧꓪ꓿ ꓖꓳ ꓡꓱ ꓔꓬ ꓫꓵꓽ꓿ ꓖꓳ ꓡꓱ ꓔꓬ ꓕꓯ ꓗ-ꓕꓳ-ꓡꓲ ꓑꓵꓽ ꓐꓯ ꓠꓬ ꓔꓲ ꓒ ꓕꓲ ꓪꓽ ꓥꓳ ꓐꓯ ꓠꓬ ꓣꓳ ꓟ ꓟꓵꓽ ꓗꓪ ꓒꓲ-ꓕꓲ ꓘꓳꓼ ꓜꓲ ꓕꓲ ꓧꓪꓸ ꓓꓰ ꓠ ꓗꓹ ꓫꓵꓽ꓿ ꓕꓲ ꓜꓶꓻ ꓗꓪ ꓕꓲ ꓧꓪꓸ ꓙꓰ ꓠ ꓗꓹ ꓫꓵꓽ꓿ ꓮ ꓕꓽ ꓬꓲ ꓥ ꓟꓲ ꓙꓰ ꓗꓷ ꓙꓳ ꓟ-ꓔꓲ-ꓡꓴ-ꓔ ꓟꓲ ꓖꓪ ꓙꓰ ꓗꓷ ꓕꓯ ꓘꓳꓽ ꓜꓲ ꓖꓳ ꓟ ꓓꓯ ꓠꓹ ꓟ ꓠꓬ ꓕꓲ ꓟꓲ ꓠꓯ ꓡꓱꓸꓼ ꓗꓪ ꓚꓳꓸ ꓗꓴꓷꓼ ꓥ ꓕ ꓑꓳꓸ ꓗꓪ ꓚꓳꓸ ꓡ ꓟ ꓑꓶꓸ ꓓꓴ ꓐꓯ ꓖꓴ ꓟꓽ ꓓ ꓙꓳ ꓥ꓿ ꓔꓲ ꓒ ꓐꓯ ꓖꓴ ꓟꓽ ꓓ꓾ ꓟꓸ ꓒ ꓐꓯ ꓖꓴ ꓟꓽ ꓓ꓾ ꓬꓲ ꓝꓮꓲ ꓝꓮꓲ ꓔꓬ ꓠ ꓗꓹ ꓫꓵꓽ꓿ ꓟꓶꓽ ꓞꓹ ꓞꓹ ꓠꓬꓲ ꓟꓽ ꓓ꓿ ꓞꓳ ꓤ ꓟꓯꓸ ꓕꓽ ꓠꓬ ꓬꓲ ꓠꓬꓲ ꓠꓬꓲ ꓝꓮꓲ ꓔꓬ ꓠ ꓗꓹ ꓕꓯ ꓝꓮꓲ ꓔꓬ ꓟ ꓗꓪ ꓕꓲ ꓐꓱ ꓟ ꓠꓬ ꓟꓽ ꓫꓬ ꓥꓳꓽ ꓫꓸ ꓕꓱ ꓠꓲꓹ ꓟ ꓦꓶ ꓠꓲꓹ ꓟ ꓩꓴ ꓕꓱ ꓫꓸ ꓕꓱ ꓓꓳ ꓡ ꓠꓴ꓿ ꓮ ꓕꓯ ꓟ-ꓔꓲ-ꓡꓴ-ꓔ ꓬꓲ ꓠꓲꓹ ꓟ ꓗꓪ ꓓꓵꓽ ꓙꓽ ꓟ ꓠꓬ ꓮ ꓕꓱ ꓟ ꓠꓬ ꓙꓲ ꓫꓵꓽ ꓟꓽ ꓥ꓿ ꓕꓱ ꓡꓱ ꓬꓰˍ ꓟ ꓠꓬ ꓟꓽ ꓜꓳ꓿ ꓕꓱ ꓟ ꓠꓬ ꓟꓴꓽ ꓗꓪ ꓘꓳꓽ ꓜꓲˍ ꓟꓲ ꓟꓽ ꓥ꓿ ꓕꓱ ꓐꓯ ꓫꓵ ꓠꓬ ꓟꓽ ꓓꓯ ꓓꓯ ꓬꓲꓼ ꓡ ꓪꓴꓸ ꓓꓴ꓿ ꓙꓽ-ꓟꓷ-ꓠꓲ ꓟꓵꓽ ꓗꓪ ꓬꓲꓼ ꓡ ꓕꓯ ꓠꓬ ꓬꓲ ꓟꓸ ꓒ ꓔꓯ ꓖꓴ ꓗꓪ ꓙꓰ ꓢꓲ ꓠꓬꓲ ꓟꓸ ꓒꓽꓳ ꓓꓵꓽˍ ꓟ ꓟꓸ ꓟꓲ ꓢꓷꓸ ꓡꓰ ꓠꓽ ꓟ ꓠꓬ ꓡꓰ ꓬꓰ ꓠ ꓗꓹ ꓥ ꓐꓯ ꓕꓯ ꓚꓰ ꓥꓳꓽ ꓢꓳ ꓕꓱ ꓡꓱ ꓐꓯ ꓠꓬꓲ ꓥ꓿ ꓚꓰ ꓥꓳꓽ ꓢꓳ ꓐꓯ ꓕꓯ ꓠꓬ ꓦꓲ ꓡꓲ ꓥꓳꓽ ꓢꓳ꓿ ꓦꓲ ꓡꓲ ꓥꓳꓽ ꓢꓳ ꓗꓷ ꓗꓸ ꓠꓯꓸ ꓠꓬ ꓟꓸ ꓟꓲ ꓢꓳ ꓠ ꓗꓹ ꓥ꓿ ꓟꓸ ꓟꓲ ꓢꓳ ꓕꓯ ꓮꓸ ꓫꓵ ꓕꓲ ꓑꓶ ꓟ ꓢꓳ ꓕꓯ ꓙꓽ ꓕꓱ ꓡꓱ ꓐꓯ ꓕꓯ ꓠꓬ ꓣꓳ ꓟ ꓕꓳ ꓶ ꓢꓳ ꓕꓱ ꓡꓱ ꓐꓯ ꓙꓳ ꓟꓸ ꓒ ꓡꓰ꓿ ꓪ ꓕꓯ ꓬꓲ ꓣꓳ ꓟ ꓕꓳ ꓶ ꓢꓳ꓾ ꓣꓳ ꓟ ꓕꓳ ꓶ ꓢꓳ ꓕꓯ ꓕꓲ ꓕꓱ ꓞꓲ ꓫꓵꓽ ꓝꓲꓸ ꓗꓪ ꓛꓲ ꓡ ꓕꓯ ꓶꓼ ꓓꓳ ꓫꓱꓹ ꓓꓳ ꓕꓱ ꓟ ꓠꓬ ꓪꓴ-ꓢ ꓬꓲ ꓙꓲ ꓫꓬ ꓟ ꓟꓳꓸ ꓖꓶ ꓡ ꓙꓳ꓿ ꓙꓲ ꓫꓬ ꓟ ꓠꓬ ꓪꓴꓸ ꓔꓴˍ ꓟꓲ ꓡꓳꓹ ꓬꓰ ꓗꓪ ꓛꓲˍ ꓟꓲ ꓙꓲ ꓠꓲꓹ ꓗꓪ ꓐꓰ ꓡꓰ ꓥ ꓕꓱ ꓡꓱ ꓐꓯ ꓫꓵ꓿ ꓪ ꓕꓯ ꓬꓲ ꓠꓬ ꓬꓲ ꓕꓳ ꓶ ꓗꓪ ꓡꓰ ꓐꓳ ꓔ ꓐꓯ ꓕꓯ ꓙꓲ ꓠꓲꓹ ꓗꓪ ꓐꓰ ꓡꓰ ꓥ ꓡꓳ ꓕꓱ ꓡꓱ ꓐꓳ ꓔ ꓫꓵ꓿ ꓢꓯꓼ ꓟꓬ ꓝꓸ ꓟꓶˍ ꓟ ꓙꓲ ꓫꓬ ꓟ ꓒꓬꓱꓼ ꓡ ꓟ ꓠꓬ ꓙꓲ ꓠꓲꓹ ꓗꓪ ꓐꓰ ꓡꓰ ꓥ ꓡꓳ ꓕꓱ ꓡꓱ ꓐꓳ ꓔ ꓫꓵ꓿ ꓮ ꓕꓯ ꓬꓲ ꓠꓬ ꓖꓳ ꓟ ꓢꓳ ꓟꓶ ꓡꓰ ꓕꓯ ꓗ-ꓕꓳ-ꓡꓲ ꓗꓪ ꓐꓰ ꓓꓳ ꓡ ꓫꓵ꓿ ꓗ-ꓕꓳ-ꓡꓲ ꓐꓴ ꓠꓬ ꓡꓰ ꓬꓲ ꓔꓬ ꓐꓯ ꓕꓯ ꓫꓸ ꓙꓵˍ ꓟ ꓬꓲ ꓫꓵꓽ ꓬꓲ ꓙꓵꓽ ꓮꓽ ꓟꓬꓸ ꓫꓵꓽ ꓜꓲꓽ ꓠ ꓗꓹ ꓥ ꓕꓱ ꓐꓯ ꓫꓵ꓿ ꓣꓳ ꓫꓵꓽ ꓣꓳ ꓧꓪ ꓐꓴ ꓪꓴ-ꓢ ꓔꓯ ꓟꓽ ꓦ ꓡꓱ ꓡꓱ ꓫꓵꓻ ꓗꓷ ꓐꓷˍ ꓠꓬ ꓖꓳ ꓟ ꓔꓯ ꓟꓲ ꓢꓯꓼ ꓟꓬ ꓝꓸ ꓟꓶ ꓠꓽ ꓟ ꓝꓴꓲ ꓞꓲꓽ ꓕꓳ ꓶ ꓪꓴ ꓠꓸ ꓫꓵꓽ ꓗ-ꓕꓳ-ꓡꓲ ꓐꓴ ꓠꓬ ꓝꓴꓲ ꓞꓲꓽ ꓕꓳ ꓶ ꓪꓴ ꓔꓲ ꓒ ꓔꓬ ꓪ ꓙꓰ ꓝꓴꓲ ꓞꓲꓽ ꓕꓳ ꓶ ꓖꓳ ꓟ ꓒꓴ ꓗꓪ ꓙꓳ ꓪꓴ ꓢꓲ ꓠꓬꓲ ꓪꓽ ꓘꓴ ꓕꓯ ꓠꓬ ꓬꓲ ꓓꓵ ꓓꓳ ꓡꓳ ꓙꓳ꓿ ꓠꓬꓲꓽ ꓛꓬ ꓪꓴ ꓗꓪ ꓠꓬ ꓬꓲ ꓡꓯꓼ ꓒꓯꓹ ꓓꓳ ꓡꓳ ꓙꓳ ꓥ꓿ ꓒꓴ ꓮꓽ ꓙꓵ ꓖꓴ ꓕꓯ ꓡꓰ ꓕꓲ ꓕꓱ ꓓꓳ ꓡ ꓟ ꓡꓰ ꓙꓳ ꓙꓳ꓿ ꓮꓽ ꓝꓲꓸ ꓞꓲ ꓠꓬ ꓓꓳ ꓡꓳ ꓫꓵꓽ ꓚꓽ ꓚꓽ ꓠꓬ ꓓꓳ ꓡꓳ ꓫꓵꓽ ꓟꓽ ꓥ ꓥ꓿ ꓖꓳ ꓟ ꓠꓬ ꓒꓴ ꓧꓪ ꓚꓱꓹ ꓥ ꓫꓵꓽ꓿ ꓖꓳ ꓡꓱ ꓬꓰ ꓕꓯ ꓖꓳ ꓟ ꓠꓬ ꓶꓼ ꓓꓳ ꓫꓱꓹ ꓓꓳ ꓗꓪ ꓙꓳ ꓟ ꓟꓽ ꓥ ꓫꓵꓽ꓿ ꓫꓵꓻ ꓢꓴ ꓔꓯ ꓠꓬ ꓪꓴꓻ ꓓꓳ ꓡ ꓓꓻ ꓥ ꓐꓯˍ ꓟ ꓟꓸ ꓟꓲ ꓗꓪ ꓟꓽ ꓙꓳ ꓫꓵꓽ꓿ ꓮ ꓕꓽ ꓦ ꓡꓱˍ ꓟꓲ ꓫꓸ ꓙꓬ ꓟ ꓬꓲ ꓫꓵꓽ ꓬꓲ ꓙꓲꓽ ꓜꓲꓽ ꓕꓽ ꓢꓲ ꓠꓬ ꓚꓲꓸ ꓟꓶˍ ꓥ ꓐꓯˍ ꓟ ꓟꓲ ꓟꓸ ꓟꓲ ꓗꓪ ꓟꓽ ꓙꓳ ꓬꓲ ꓙꓲ ꓫꓬ ꓟ ꓒꓬꓱꓼ ꓡ ꓟ ꓠꓬ ꓙꓲ ꓠꓲꓹ ꓗꓪ ꓐꓰ ꓥ ꓕꓱ ꓡꓱ ꓐꓯˍ ꓬꓲ꓿ ꓖꓳ ꓟ ꓑꓶꓸ ꓓꓴ ꓬꓲ ꓠꓬ ꓑꓱ-ꓕꓷ-ꓢꓲ-ꓔꓯ ꓐꓯˍ ꓟ ꓗ-ꓕꓳ-ꓡꓲ ꓗꓪ ꓐꓰ ꓓꓳ ꓡ ꓟ ꓑꓱ-ꓕꓷ-ꓢꓲ-ꓔꓯ ꓐꓯˍ ꓟ ꓟꓸ ꓚꓱꓼ ꓖꓳ ꓕꓲ ꓠꓬꓲ ꓗꓪ ꓐꓰ ꓓꓳ ꓡ ꓢꓲ ꓠꓬꓲꓸ ꓠꓬꓲ ꓗꓪ ꓛꓲ ꓗ-ꓕꓳ-ꓡꓲ ꓗꓪ ꓐꓰ ꓓꓳ ꓡ ꓟ ꓮꓽ ꓙꓵ ꓠꓬ ꓘꓴ ꓜꓲ ꓞꓳ ꓬꓲ ꓫꓵꓽ ꓬꓲ ꓙꓲꓽ ꓐꓯ ꓖꓴ ꓟꓽ ꓓ ꓕꓱ ꓡꓱ ꓙꓳˍ ꓟ ꓥꓳ ꓥ꓿ ꓮ ꓕꓯ ꓟꓸ ꓟꓲ ꓕꓱ ꓟ ꓠꓬ ꓙꓲ ꓠꓲꓹ ꓙꓲ ꓕꓲ ꓖꓼ ꓡꓳˍ ꓥꓳ ꓐꓯ ꓫꓵꓽ ꓟꓽ ꓥ ꓥ꓿ ꓖꓳ ꓟ ꓕꓽ ꓓꓵꓽ ꓙꓽ ꓥꓳ ꓡꓰ ꓝꓲ ꓥ꓿ ꓶꓼ ꓓꓳ ꓫꓱꓹ ꓓꓳ ꓑ ꓙꓽ ꓢꓲ ꓠꓬꓲ ꓙꓲ ꓗꓷ ꓕꓯ ꓙꓲ ꓫꓬ ꓟ ꓚꓱꓹ ꓗꓪ ꓫꓱꓽ ꓪꓴꓸ ꓔꓴˍ ꓟ ꓥꓳ ꓐꓯˍ ꓫꓵꓽ꓿ ꓮ ꓕꓯ ꓡꓳꓹ ꓬꓰ ꓗꓪ ꓛꓬ ꓟꓲ ꓕꓱ ꓕꓲ ꓚꓱꓹ ꓗꓪ ꓫꓱꓽ ꓡꓳꓹ ꓠ ꓗꓹ ꓫꓵꓽ꓿ ꓙꓲ ꓫꓬ ꓟ ꓚꓱꓹ ꓗꓪ ꓫꓱꓽ ꓠ ꓗꓹ ꓫꓵꓽ꓿ ꓙ ꓖꓴ ꓠꓬ ꓠꓬꓲꓽ ꓚꓱꓹ ꓙꓲ ꓫꓬ ꓟ ꓚꓱꓹ ꓟꓽ ꓙꓲ ꓫꓬ ꓟ ꓚꓱꓹ꓿ ꓧꓹ ꓟꓽ ꓙꓲ ꓫꓬ ꓟ ꓚꓱꓹ ꓗꓪ ꓠꓬ ꓚꓲ ꓛꓬ ꓠꓲꓹ ꓡꓶꓽ ꓛꓳ ꓟ ꓚꓱꓹ ꓥꓳ꓿ ꓦ ꓡꓱ ꓗꓷ ꓢꓲ ꓚꓲ ꓛꓬ ꓠꓲꓹ ꓡꓶꓽ ꓛꓳ ꓔꓬ ꓟꓲ ꓟꓽ ꓙꓲ ꓫꓬ ꓟ ꓚꓱꓹ ꓥꓳ꓿ ꓟꓸ ꓟꓲ ꓕꓲ ꓟ ꓔꓯ ꓙꓳ ꓑꓳꓸ ꓵ ꓙꓬ ꓕꓯ ꓝꓲ ꓦꓰꓼ ꓝꓲꓸ ꓗꓪ ꓐꓰ ꓙꓳ ꓑꓳꓸ ꓵ ꓙꓬ ꓥꓳ ꓐꓯ ꓠꓬ ꓮ ꓡꓲ ꓐꓯ ꓥ ꓐꓯ ꓕꓯ ꓪꓴ-ꓢ ꓦꓶꓻ ꓠꓲꓹ ꓠꓬ ꓟꓴꓽ ꓗꓪ ꓗꓪ ꓐꓰ ꓟꓳꓸ ꓖꓶ ꓡ ꓠꓴ꓿ ꓮꓸ ꓫꓵ ꓑꓶꓸ ꓓꓴ ꓟꓳꓸ ꓖꓶ ꓡ ꓥ ꓐꓯ ꓕꓯ ꓪꓴ-ꓢ ꓔꓯ ꓫꓸ ꓟꓳ ꓐꓯ ꓟꓽ ꓗꓴꓸ ꓙꓳ꓿ ꓪꓴ-ꓢ ꓬꓲ ꓙꓲ ꓫꓬ ꓟ ꓪꓴ-ꓢ ꓬꓲ ꓪꓽ ꓠꓬꓲˍ ꓟ ꓮꓽ ꓙꓵ ꓠꓬ ꓚꓰꓼ ꓔ ꓡꓳ ꓫꓵꓽ ꓗꓪ ꓐꓰ ꓟꓳꓸ ꓖꓶ ꓔ ꓥ꓿ ꓪꓴ-ꓢ ꓕꓲ ꓣꓳ ꓙꓳˍ ꓟ ꓔꓯ ꓚꓰꓼ ꓫꓵꓽ ꓗꓪ ꓐꓰ ꓟꓳꓸ ꓖꓶ ꓔꓬ꓿ ꓖꓳ ꓡꓱˍ ꓟꓲ ꓞꓳ ꓤ ꓠꓬ ꓫꓬꓼ ꓫꓬꓼ ꓡꓰ ꓟꓬ ꓢꓶꓽ ꓡꓰ ꓡꓳꓸ ꓟꓳˍ ꓟꓲ ꓠꓲꓹ ꓟ ꓗꓪ ꓐꓰ ꓓꓵꓽ ꓙꓽ ꓓꓳ ꓡ ꓓꓻ ꓫꓵꓽ ꓮꓽ ꓟꓬ ꓫꓵꓽ ꓔꓯ ꓣꓳ ꓡꓳꓸ ꓟꓳ ꓔꓬ ꓟꓲ ꓚꓰꓼ ꓢꓴ ꓪꓴ-ꓢ ꓙꓳˍ ꓟ ꓔꓯ ꓡꓳꓸ ꓓꓳ ꓡ ꓓꓻˍ ꓟꓲ ꓫꓸ ꓟꓳ ꓐꓯ ꓟꓽ ꓗꓴꓸ ꓓꓴ꓿ ꓪꓴ-ꓢ ꓔꓯ ꓫꓸ ꓟꓳ ꓐꓯ ꓟꓽ ꓗꓴꓸ꓿ ꓖꓳ ꓡꓱ ꓠꓬ ꓪꓴ-ꓢ ꓠꓬ ꓮꓽ ꓘꓶꓸ ꓠꓲꓹ ꓢꓲꓼ ꓥ ꓐꓯ ꓫꓵꓽ꓿ ꓮꓽ ꓘꓶꓸ ꓠꓲꓹ ꓢꓲꓼ ꓥ ꓐꓯˍ ꓟ ꓕꓱ ꓕꓲ ꓘꓶꓽ ꓚꓲ ꓥꓳꓽ ꓗꓪ ꓦꓲ ꓐꓬꓱ ꓥꓳꓽ ꓗꓪ ꓐꓯ ꓕꓽ ꓠꓬ ꓮꓽ ꓩꓴ ꓔꓯ ꓡꓰ ꓐꓯ ꓔ ꓥ꓿ ꓮꓸ ꓫꓵ ꓐꓯ ꓥ ꓐꓯ ꓕꓯ ꓠ ꓘꓴ ꓢꓲꓽ ꓢꓲꓽ ꓔ ꓥ ꓐꓯ ꓫꓵꓽ꓿ ꓮ ꓠ ꓘꓴ ꓟ ꓮꓽ ꓘꓶꓸ ꓢꓲꓽ ꓥ ꓐꓯ ꓕꓯ ꓠꓬ ꓮꓽ ꓘꓶꓸ ꓠꓲꓹ ꓟ ꓦꓶꓻ ꓠꓬ ꓥ ꓐꓯ ꓫꓵꓽ ꓟ ꓠꓬ꓿ ꓠꓴ ꓪꓽ ꓞꓳ ꓤ ꓠꓲꓹ ꓟ ꓦꓶꓻ ꓕꓽ ꓙꓲ ꓚꓰ ꓬꓲ ꓠꓹ ꓠꓬꓲ ꓬꓲ ꓛꓲ ꓠꓬ ꓞꓲꓽ ꓢꓲꓽ ꓔ ꓟ ꓡꓰ ꓟꓽ ꓞꓲ ꓠ ꓘꓴ ꓟ ꓢꓲꓽ ꓡ ꓫꓵꓽ꓿ ꓮ ꓠ ꓘꓴ ꓢꓲꓽ ꓐꓯ ꓕꓽ ꓠꓬ ꓚꓲ ꓚꓲ ꓦꓶꓻ ꓠꓬꓲ ꓫꓵꓽ ꓪ ꓔꓲ ꓑꓽ ꓟ꓿ ꓮ ꓕꓯ ꓪꓴ-ꓢ ꓦꓶꓻ ꓐꓯ ꓕꓯ ꓝꓴꓲ ꓕꓱ ꓟ ꓔꓯ ꓪꓴ-ꓢ ꓫꓸ ꓟꓳ ꓐꓯ ꓟꓽ ꓗꓴꓸ ꓟ ꓡꓽ ꓞꓳ ꓔꓯ ꓪꓴ-ꓢ ꓟꓳꓻ ꓕꓽ ꓠꓬ ꓙꓲ ꓫꓬ ꓟ ꓚꓱꓹ ꓗꓪ ꓫꓱꓽ ꓟꓽ ꓗꓴꓸ꓾ ꓙꓲ ꓫꓬ ꓟ ꓪꓴ-ꓢ ꓙꓳˍ ꓟ ꓔꓯ ꓢꓷꓸˍ ꓟꓲ ꓬꓲ ꓚꓱꓹ ꓗꓪ ꓚ ꓟꓽ ꓗꓴꓸ ꓕꓽ ꓠꓬ ꓪꓴ-ꓢ ꓠ ꓘꓴ ꓢꓲꓽ ꓥ ꓐꓯ ꓫꓵꓽ꓿ ꓪꓴ-ꓢ ꓗꓶꓸ ꓦꓶꓻ ꓓꓴ ꓟꓴꓽ ꓗꓪ ꓗꓪ ꓚꓳ ꓦꓶꓻ ꓠꓲꓹ ꓕꓱ ꓟ ꓟꓳꓸ ꓖꓶ ꓩꓴ ꓡ ꓥ ꓐꓯ ꓫꓵꓽ꓿ ꓖꓳ ꓡꓱ ꓟꓲ ꓬꓰ-ꓢꓴ ꓙꓲ-ꓢꓴ ꓔꓯ ꓘꓳ ꓣꓴ ꓗꓷ ꓶꓼ ꓓꓳ ꓫꓱꓹ ꓓꓳ ꓕꓱ ꓟ ꓔꓯ ꓘꓳ ꓣꓴ ꓗꓷ ꓢꓲ ꓠꓬꓲ ꓬꓰ-ꓢꓴ ꓡꓰ ꓣꓳ ꓔꓯ ꓘꓴ ꓔ ꓟ ꓡꓰ ꓐꓰ ꓣꓳ ꓠꓬ ꓬꓲ ꓠꓯꓸꓼ ꓗꓪ ꓫꓱꓽ ꓢꓴ ꓬꓲ ꓚꓳ ꓑꓸ ꓬꓰ ꓬꓲ ꓝꓲ ꓓꓴ ꓬꓰ ꓬꓲ ꓐꓱ ꓶ ꓶꓼ ꓓꓳ ꓫꓱꓹ ꓓꓳ ꓚ ꓢꓴ ꓬꓰ ꓬꓲ ꓡꓰ ꓘꓴ ꓔ ꓟ ꓟꓬꓱꓽ ꓗꓪ ꓢꓯꓼ ꓕꓵꓼ ꓢꓲ ꓠꓬꓲ ꓪꓽ ꓘꓴ ꓙ ꓬꓲ ꓔꓯ ꓫꓸ ꓟꓳ ꓐꓳ ꓟꓳ ꓐꓯ ꓶꓻ ꓡꓯꓼ ꓐꓵˍ ꓟ ꓡꓰ ꓐꓰ ꓶꓻ ꓡꓯꓼ ꓫꓬꓼ ꓡꓰ ꓗꓪ ꓛꓲ ꓬꓲ ꓟꓬꓱꓽ ꓗꓪ ꓣꓳ ꓢꓯꓼ ꓕꓵꓼ ꓬꓲ ꓔꓯ ꓣꓱꓽ ꓙ ꓕꓱ ꓡꓱ ꓬꓰˍ ꓐꓷˍ ꓠꓬ ꓙꓲ ꓠꓲꓹ ꓚꓱꓹ ꓗꓪ ꓫꓱꓽ ꓟ ꓑꓶꓸ ꓓꓴ ꓬꓲ ꓡꓱꓽ ꓔꓯ ꓢꓯꓼ ꓟꓬ ꓕꓱ ꓟ ꓖꓶ ꓡ ꓥꓳ ꓙꓳ꓿ ꓙꓲ ꓠꓲꓹ ꓔꓯ ꓕꓶꓻ ꓡꓰ ꓝꓲˍ ꓙꓳ꓿ ꓪꓴꓸ ꓔꓴˍ ꓕꓯ ꓙꓲ ꓗꓷ ꓟ ꓡꓰ ꓐꓰ ꓡꓳꓹ ꓬꓰ ꓗꓪ ꓛꓲˍ ꓟꓲ ꓙꓲ ꓠꓲꓹ ꓚꓱꓹ ꓕꓱ ꓟ ꓗꓪ ꓫꓱꓽ ꓟꓶ ꓡꓰ ꓠ ꓗꓹ ꓥ ꓙꓳ꓿ ꓣꓳ ꓕꓱ ꓡꓱ ꓫꓱꓽˍ ꓐꓴˍ ꓠꓬ ꓙꓲ ꓠꓲꓹ ꓗꓪ ꓐꓰ ꓢꓯꓸ ꓔꓬ ꓥꓳ ꓕꓱ ꓡꓱ ꓐꓯˍ ꓫꓵ꓿ ꓠꓬꓲꓸ ꓠꓬꓲ ꓣꓳ ꓐꓴ ꓕꓲ ꓣꓳ ꓡꓰ ꓕꓲ ꓣꓳ ꓠꓬ ꓬꓰ-ꓢꓴ ꓔꓯ ꓙꓲˍ ꓟ ꓙꓲ ꓠꓲꓹ ꓕꓱ ꓟ ꓠꓯꓸꓼ ꓗꓪ ꓦꓲ ꓕꓶꓻ ꓡꓰˍ ꓟ ꓡꓰ ꓟꓽ ꓞꓲ ꓪꓴ-ꓢ ꓡꓰ ꓖꓶ ꓡ ꓟ ꓬꓲ ꓡꓰ ꓘꓴ ꓡ ꓟ ꓡꓯꓼ ꓫꓴ꓾ ꓬꓲ ꓡꓰ ꓖꓶ ꓡ ꓟ ꓡꓯꓼ ꓫꓴ ꓘꓴ ꓔ ꓟ ꓠꓯꓸꓼ ꓗꓪ ꓣꓳ ꓘꓴ ꓣꓴ ꓟꓶˍ ꓟ ꓶꓼ ꓓꓳ ꓬꓲ ꓐꓯ ꓘꓶ꓾ ꓬꓲ ꓡꓰ ꓖꓶ ꓡ ꓟ ꓟꓬꓱꓽ ꓐꓬꓱꓼ ꓘꓶ꓾ ꓬꓲ ꓡꓰ ꓝꓲ ꓔ ꓟ ꓝꓲ ꓘꓶ ꓕꓱ ꓟ ꓔꓯ ꓣꓳ ꓛꓳ ꓢꓲ ꓠꓬꓲ ꓙꓲ ꓠꓲꓹ ꓗꓪ ꓐꓰ ꓪꓴꓸ ꓔꓴ ꓖꓶ ꓢꓲ ꓟꓬꓱꓽ ꓕꓱ ꓟ ꓬꓲ ꓢꓯꓼ ꓕꓵꓼˍ ꓕꓯ ꓠꓬ ꓡꓳꓹ ꓬꓰ ꓗꓪ ꓛꓲˍ ꓟꓲ ꓙꓲ ꓠꓲꓹ ꓚꓱꓹ ꓗꓪ ꓫꓱꓽ ꓢꓲ ꓠꓬꓲ ꓢꓯꓸ ꓔꓬ꓿ ꓖꓳ ꓡꓱ ꓠꓬ ꓙꓲ ꓠꓲꓹ ꓗꓪ ꓐꓰ ꓢꓯꓸ ꓔꓬ ꓕꓯ ꓠꓬ ꓢꓯꓼ ꓟꓬ ꓟꓶˍ ꓥꓳ꓿ ꓢꓯꓼ ꓟꓬ ꓚꓱꓹ ꓗꓪ ꓫꓱꓽ ꓡꓳꓹ ꓬꓰˍ ꓥꓳ꓿ ꓖꓳ ꓡꓱ ꓥ ꓟꓲ ꓪꓴ-ꓢ ꓡꓰ ꓣꓳ ꓔꓯ ꓖꓶ ꓡ ꓟ ꓕꓱ ꓟꓬ ꓫꓵꓽ ꓪꓴ-ꓢ ꓦꓶꓽˍ ꓟ ꓠꓬ ꓫꓵꓽ ꓑꓶꓸ ꓓꓴ ꓥ ꓐꓯ ꓕꓯ 18 ꓝꓲꓸ ꓗꓪ ꓐꓯ ꓕꓯ ꓔꓱꓹ ꓚꓲꓸˍ ꓟ ꓔꓯ ꓑꓲꓸ ꓗꓷ ꓔ ꓥ ꓓꓳ꓿ ꓧꓪꓽ ꓒꓴ ꓥꓳ ꓐꓯ ꓕꓯ ꓢ-ꓑ-ꓣꓷ-ꓢ ꓕꓱ ꓡꓱ ꓐꓯ ꓔ ꓥ꓿ ꓢ-ꓑ-ꓣꓷ-ꓢ ꓐꓯ ꓕꓲ ꓠꓬꓲꓸ ꓔꓲ ꓔ ꓥ ꓐꓯ ꓫꓵꓽ ꓔꓱꓹˍ ꓟ ꓔꓯ ꓠꓬ ꓟꓽ ꓟꓳꓻ ꓠꓹ ꓟ ꓠꓬꓲꓸ ꓔꓲ ꓔ ꓫꓵꓽ ꓑꓲꓸ ꓗꓷ ꓔ ꓫꓵꓽ꓿ ꓮ ꓕꓽ ꓪꓴ-ꓢ ꓠꓬ ꓘꓶꓸ ꓦꓶ ꓔꓬ ꓥ ꓐꓯ ꓫꓵꓽ꓿ ꓫꓸ ꓟꓳ ꓐꓯ ꓟꓽ ꓗꓴꓸ ꓢꓴ꓾ ꓐꓳ ꓟꓴ ꓟꓽ ꓗꓴꓸ ꓢꓴ꓾ ꓖꓳ ꓟ ꓠꓬ ꓔꓱꓹˍ ꓟ ꓔꓯ ꓠꓬꓲꓸ ꓗꓷ ꓔ ꓠꓴ꓿ ꓮ ꓡꓲ ꓣꓳ ꓔꓱꓹˍ ꓟ ꓔꓯ ꓢꓷꓸ ꓡꓰ꓾ ꓪꓴ-ꓢ ꓔꓯ ꓟꓲ ꓢꓷꓸ ꓡꓰ꓾ ꓶꓼ ꓓꓳ ꓫꓱꓹ ꓓꓳˍ ꓟꓲ ꓣꓳ ꓢꓷꓸ ꓡꓰ꓾ ꓬꓰ-ꓢꓴˍ ꓟꓲ ꓣꓳ ꓔꓯ ꓘꓴꓻ ꓔ ꓢꓲˍ ꓟꓲ ꓣꓳ ꓔꓯ ꓢꓲ ꓚꓰꓸ ꓔ ꓟꓲ ꓔꓱꓹˍ ꓟ ꓖꓳ ꓟ ꓔꓯ ꓣꓳ ꓡꓰ ꓑꓲꓸ ꓗꓷ ꓔ ꓠꓬꓲꓸ ꓗꓷ ꓔ ꓕꓱ ꓡꓱ ꓬꓰ ꓐꓷˍ ꓠꓬ ꓪꓴ-ꓢ ꓠꓬ ꓮꓽ ꓘꓶꓸ ꓦꓶ ꓔꓬ ꓥ ꓠꓴ꓿ ꓖꓳ ꓠꓬꓲ ꓪꓴ-ꓢ ꓦꓶꓽˍ ꓟ ꓕꓱ ꓟ ꓣꓳ ꓔꓯ ꓐꓰ ꓣꓴ ꓗꓷ ꓐ ꓡ ꓟ ꓠꓬ ꓙꓲ ꓠꓲꓹ ꓕꓱ ꓟ ꓠꓯꓸꓼ ꓗꓪ ꓣꓳ ꓞꓳ ꓙꓳ ꓢꓲ ꓠꓬꓲ ꓬꓰ-ꓢꓴ ꓡꓰ ꓣꓳ ꓔꓯ ꓖꓶ ꓡ ꓟ ꓶꓼ ꓓꓳ ꓫꓱꓹ ꓓꓳ ꓕꓱ ꓟ ꓠꓯꓸꓼ ꓗꓪ ꓣꓳ ꓢꓯꓸ ꓔꓬ ꓢꓲ ꓠꓬꓲ ꓪꓴꓸ ꓔꓴ ꓗꓸ ꓕꓲ ꓠꓬꓲ ꓗꓪ ꓐꓰ ꓡꓳꓹ ꓬꓰ ꓕꓲ ꓠꓬꓲ ꓗꓪ ꓛꓲ ꓥ ꓟꓲ ꓙꓲ ꓠꓲꓹ ꓕꓱ ꓟ ꓠꓯꓸꓼ ꓗꓪ ꓫꓵꓻ ꓡꓳꓹ ꓬꓰ ꓐꓷˍ ꓠꓬ ꓣꓳ ꓔꓯ ꓬꓲ ꓡꓰ ꓢꓯꓼ ꓟꓬ ꓖꓶ ꓡ ꓥꓳ꓿ ꓬꓲ ꓠꓯꓸꓼ ꓗꓪ ꓣꓳ ꓢꓯꓸ ꓔꓬ ꓟꓶˍ ꓥꓳ꓿ ꓘꓳ-ꓪꓲ ꓠꓻ ꓟꓬ ꓙꓲ ꓙꓳˍ ꓥ ꓟꓲ ꓙꓳ ꓟꓽ ꓛꓲ꓿ ꓟꓸ ꓒ ꓕꓲ ꓐꓱ ꓪꓴ-ꓢ ꓟꓬꓱꓽ ꓬꓰ ꓢꓴ ꓕꓲ ꓐꓱ ꓠꓬ ꓪꓴ-ꓢ ꓔꓯ ꓦ ꓡꓱ ꓐꓳ ꓐꓳ ꓣꓱꓽ ꓙ ꓢꓲ ꓘꓳ-ꓪꓲ ꓑꓶꓸ ꓓꓴ ꓟꓶꓽ ꓡꓰ ꓫꓬꓼ ꓟꓬ ꓟꓬ ꓙꓳˍ ꓥꓳ꓿ ꓓꓵꓽ ꓟ ꓠꓬ ꓗꓳ ꓓꓱꓽ ꓡꓰ ꓟꓶꓽ ꓬꓰˍ ꓥ꓿ ꓢꓯꓼ ꓟꓬ ꓟꓶꓽ ꓡꓰˍ ꓟ ꓟꓽ ꓥ꓿ ꓫꓬꓹ ꓖꓴ ꓠꓬꓲ ꓪꓴ-ꓢ ꓡꓰ ꓣꓳ ꓔꓯ ꓗꓳ ꓓꓱꓽˍ ꓟꓲ ꓬꓲ ꓫꓵꓼ ꓖꓶ ꓡ ꓥꓳ꓿ ꓢꓯꓼ ꓟꓬˍ ꓟꓲ ꓮ ꓕꓯˍ ꓟꓲ ꓟꓶꓽ ꓬꓰ ꓟꓽ ꓓ ꓟ ꓢꓯꓼ ꓟꓬˍ ꓟꓲ ꓣꓳ ꓔꓯ ꓖꓶ ꓡ ꓥꓳ꓿ ꓖꓳ ꓟ ꓠꓬ ꓧꓪꓸ ꓡꓰ ꓖꓴ ꓗꓪ ꓡꓰ ꓣꓳ ꓘꓴꓻ ꓣꓴ ꓟꓶ ꓓ ꓥ꓿ ꓖꓳ ꓡꓱ ꓠꓬꓲ ꓠꓬꓲꓸ ꓠꓬꓲ ꓣꓳ ꓠꓬ ꓙꓲ ꓠꓲꓹ ꓕꓱ ꓟ ꓠꓯꓸꓼ ꓗꓪ ꓢꓯꓸ ꓔꓬ ꓢꓲ ꓠꓬꓲ ꓦ ꓡꓱ ꓢꓴ ꓬꓰ ꓔꓬ ꓥꓳ꓾ ꓪꓴ-ꓢ ꓟꓬꓱꓽ ꓬꓰ ꓢꓴ ꓟꓽ ꓥ ꓐꓯˍ ꓟꓲ ꓪꓽ ꓘꓴ ꓙ ꓢꓲ ꓔ ꓢꓲ ꓐꓴ ꓡꓰ ꓐꓰ ꓞꓳ ꓙꓳ ꓙꓲ ꓠꓲꓹ ꓠꓯꓸꓼ ꓗꓪ ꓕꓶꓻ ꓕꓶˍ ꓐꓰ ꓦꓰꓼ ꓞꓹ ꓔꓱꓹ ꓚꓬ ꓟ ꓔꓯ ꓔꓽ ꓑꓲꓸ ꓔ꓿ ꓙꓲ ꓫꓬꓹ ꓟ ꓔꓯ ꓔꓽ ꓑꓲꓸ ꓔ꓾ ꓪꓴ-ꓢ ꓔꓯ ꓫꓸ ꓟꓳ꓾ ꓪꓴ-ꓢ ꓔꓯ ꓐꓳ ꓟꓳ꓾ ꓪꓽ ꓘꓴ ꓙ꓾ ꓪꓴ-ꓢ ꓔꓯ ꓟꓲ ꓓꓳꓽ ꓖꓶ꓿ ꓮ ꓕꓯˍ ꓟꓲ ꓫꓸ ꓟꓳˍ ꓟ ꓠꓲꓹ ꓟ ꓣꓳ ꓠꓯꓸꓼ ꓗꓪ ꓙꓳ ꓝꓲ꓿ ꓕꓱ ꓡꓱ ꓬꓰˍ ꓐꓷˍ ꓠꓬ ꓪꓴ-ꓢ ꓡꓰ ꓣꓳ ꓔꓯ ꓡꓯꓼ ꓫꓴ ꓖꓶ ꓡ ꓥꓳ꓿ ꓣꓱꓽ ꓛꓰ ꓡꓯꓼ ꓫꓴˍ ꓡꓰ ꓟ ꓥ꓾ ꓢꓯꓼ ꓟꓬ ꓬꓲ ꓫꓵꓼ ꓖꓶ ꓡ ꓥꓳ꓾ ꓗꓳ ꓓꓱꓽˍ ꓟꓲ ꓬꓲ ꓫꓵꓼ ꓖꓶ ꓡ ꓥꓳ꓿ ꓔꓬ ꓖꓴˍ ꓟꓲ ꓬꓲ ꓫꓵꓼ ꓖꓶ ꓡ ꓥꓳ꓿ ꓟꓷꓽ ꓠꓷꓹ ꓑꓲꓸ ꓟꓽ ꓛꓳ꓿ ꓪꓴꓸ ꓕꓯ ꓠꓬ ꓮ ꓡꓲ ꓗꓪˍ ꓟꓲ ꓪꓴ-ꓢ ꓔꓬ ꓥꓳ꓾ ꓮ ꓡꓲ ꓗꓪˍ ꓟꓲ ꓪꓴ-ꓢ ꓡꓰ ꓡꓳꓸ ꓙˍ ꓥꓳ꓿ ꓖꓳ ꓕꓲ ꓠꓬꓲ ꓟꓽ ꓛꓲ ꓔ ꓑꓳꓸ ꓣꓱꓽ ꓠꓬ ꓙꓲ ꓠꓲ ꓚꓱ ꓗꓪ ꓫꓱꓽ ꓡꓯ ꓦ ꓡꓱ ꓐꓳˍ ꓟ ꓪꓴ-ꓢ ꓬꓲ ꓡꓽ ꓞꓳ ꓒꓬꓱꓼ ꓡ ꓝꓲ꓾ ꓪꓴ-ꓢ ꓟꓬꓱꓽ ꓬꓰ ꓢꓴ ꓥꓳ ꓐꓯ ꓠꓬ ꓦ ꓡꓱ ꓐꓳˍ ꓟ ꓪꓴ-ꓢ ꓟꓬꓱꓽ ꓬꓰ ꓢꓴ ꓒꓬꓱꓼ ꓡ ꓝꓲ꓾ ꓢꓲ ꓤ ꓥꓳ ꓐꓯ ꓠꓬ ꓦ ꓡꓱ ꓐꓳˍ ꓟ ꓢꓲ ꓤ ꓒꓬꓱꓼ ꓡ ꓝꓲ꓾ ꓙꓲ ꓠꓲ ꓚꓱ ꓗꓪ ꓫꓱꓽ ꓡꓳꓹ ꓬꓰ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓟ ꓕꓱ ꓗꓪ ꓛꓲ ꓡꓰ ꓥꓳ꓿